ꓬꓲ ꓟꓲ ꓪꓴꓽ ꓢꓲ ꓫꓵ ꓙꓳ ꓟ ꓢꓲ ꓒꓽ ꓬꓰ ꓠꓬꓲ ꓗꓪ ꓝꓮꓲ ꓗꓪ ꓪꓴ-ꓢ ꓫꓸ ꓔꓬ ꓟ ꓐꓯ ꓘꓶ ꓢꓲ ꓫꓸ ꓐꓯ ꓘꓶ ꓗꓪ ꓐꓰ ꓡꓳ꓿ ꓙꓳ ꓡꓯꓽ ꓘꓳ ꓠꓹ ꓟ ꓐꓱ ꓬꓲ ꓙꓲ ꓝꓲ ꓘꓳ ꓡꓳ ꓠꓬꓲ ꓐꓹ ꓐ ꓪꓴ-ꓢ ꓣꓱꓽ ꓛꓰ ꓔꓯ ꓢꓪꓸ ꓟꓳ ꓠꓬꓲ ꓟꓲ ꓬꓲ ꓙꓲ ꓒꓯꓹ ꓖꓶ ꓡ ꓢꓴ ꓟꓸ ꓐ ꓓꓽ ꓟ ꓐꓰ ꓡꓳ꓿ ꓘꓳ ꓡꓳ ꓞꓳ ꓗꓪ ꓟ ꓟꓵꓽ ꓙ ꓟꓵꓽ ꓡꓳꓸ ꓐꓳ ꓝꓮꓲ ꓠꓬ ꓡꓳ꓿ ꓮꓽ ꓐ ꓟ ꓫꓵꓽ ꓡ ꓗꓪ ꓤ ꓐꓴ ꓮꓸ ꓝꓲ ꓠꓬꓲ ꓟ ꓐꓴ ꓮꓽ ꓙꓵ ꓢꓴ ꓔꓯ ꓥ ꓟꓲ ꓮꓽ ꓘꓶꓸ ꓫꓸ ꓟꓳ ꓪꓴ-ꓢ ꓡꓰ ꓣꓳ ꓣꓳ ꓡꓰ ꓝꓲ ꓣꓳ ꓪꓴ-ꓢ ꓐꓯ ꓘꓶ ꓘꓳ ꓡꓳ ꓠꓹ ꓟ ꓐꓱ ꓶ ꓠꓬꓲ ꓟ ꓘꓽ ꓘꓶ ꓒꓴ ꓢꓲ ꓠꓬꓲ ꓘꓳ ꓡꓳ ꓘꓳ ꓡꓳ ꓒꓵꓽ ꓢꓴ ꓒꓵꓽ ꓡ ꓠꓹ ꓟ ꓐꓱ ꓶ ꓘꓳ ꓡꓳ ꓟꓶ ꓡꓰ ꓕꓯ ꓥ ꓟꓲ ꓣꓳ ꓐꓱ ꓶ ꓙꓲˍ ꓟ ꓜꓲ ꓟꓳ ꓓꓴ ꓒꓵꓽ ꓡ ꓠꓹ ꓟ ꓣꓳ ꓪꓴ-ꓢ ꓔꓯ ꓐꓯ ꓙꓳ ꓟ ꓘꓴ ꓡꓯ꓿ ꓶꓼ ꓙꓳ ꓫꓱꓹ ꓙꓳˍ ꓟ ꓥꓪ ꓠꓴꓽ ꓐꓹ ꓐ ꓪꓴ-ꓢ ꓠꓴ ꓐꓯ ꓘꓶ ꓠꓬ ꓮꓽ ꓘꓶꓸ ꓐꓰ ꓶꓼ ꓙꓳ ꓫꓱꓹ ꓙꓳˍ ꓡꓳ꓿ ꓫꓸ ꓔꓬ ꓟ ꓐꓯ ꓘꓶ ꓥ ꓡꓳ꓿ ꓠꓴ ꓐꓯ ꓘꓶ ꓗꓪ ꓐꓰ ꓥꓪ ꓠꓴꓽ ꓠꓬ ꓟꓲ ꓠꓯ ꓗꓪ ꓞꓳ ꓙꓳ ꓢꓯꓸ ꓔꓬ ꓪ ꓡꓳ꓿ ꓶꓼ ꓙꓳ ꓫꓱꓹ ꓙꓳˍ ꓟ ꓥ ꓔ ꓑꓳꓸ ꓥ ꓟꓲ ꓠꓴ ꓐꓯ ꓘꓶ ꓗꓪ ꓐꓰ ꓒꓬꓱꓼ ꓡ ꓡꓳ꓿ ꓢꓯꓼ ꓟꓬ ꓐꓯ ꓘꓶ ꓥ ꓟꓲ ꓠꓴ ꓐꓯ ꓘꓶ ꓠꓯꓸ ꓗꓪ ꓓꓻ ꓡꓳ꓿ ꓐꓹ ꓐ ꓪꓴ-ꓢ ꓳ꓾ ꓠꓬꓲ ꓟꓲ ꓫꓸ ꓔꓬ ꓟ ꓐꓯ ꓘꓶ ꓕꓱ ꓟ ꓔꓯ ꓥꓪ ꓠꓴꓽ ꓘꓳ ꓡꓳ ꓠꓹ ꓟ ꓐꓱ ꓶ ꓙꓽ ꓖꓶˍ ꓕꓯ ꓢꓲꓽ ꓫꓬ ꓟ ꓦ ꓪꓴ-ꓢ ꓡꓰ ꓥꓪ ꓠꓴꓽ ꓠꓲꓹ ꓟ ꓟꓬ ꓢꓶꓽ ꓔꓯ ꓒꓴ ꓖꓶ ꓡꓯ꓿ ꓥꓪ ꓠꓴꓽ ꓜꓽ ꓠꓲꓹ ꓟꓬ ꓢꓶꓽ ꓔꓯ ꓒꓴ ꓖꓶ ꓡꓯ꓿ ꓘꓳ ꓡꓳ ꓐ ꓡ ꓢꓲ ꓠꓬꓲ ꓥꓪ ꓠꓴꓽ ꓠꓲꓹ ꓟ ꓗꓪ ꓜꓽ ꓜꓲꓼ ꓡꓰ ꓐ ꓡ ꓠꓹ ꓟ ꓐꓱ ꓶ ꓢꓲꓽ ꓫꓬ ꓟ ꓦ ꓡꓰ ꓬꓲ ꓙꓳ ꓟꓳ ꓖꓶ ꓡꓯ꓿ ꓥꓪ ꓠꓴꓽ ꓠꓲꓹ ꓟ ꓔꓯ ꓠꓴꓽ ꓡꓰ ꓝꓲ ꓢꓲ ꓠꓬꓲ ꓮꓽ ꓘꓶꓸ ꓐꓰ ꓙꓲˍ ꓟ ꓧꓹ ꓟ ꓠꓲꓹ ꓟ ꓒꓬꓱꓼ ꓡ ꓝꓲ꓿ ꓪꓴ-ꓢ ꓐꓯ ꓘꓶ ꓥꓪ ꓠꓴꓽ ꓠꓲꓹ ꓟ ꓠꓯꓸ ꓗꓪ ꓬꓲ ꓫꓵꓸ ꓫꓵꓸ ꓬꓯꓼ ꓡꓰ ꓢꓲ ꓠꓬꓲ ꓬꓲ ꓜꓲ ꓣꓱꓽ ꓡ ꓬꓲ ꓢꓲꓽ ꓐꓬꓱꓼ ꓡ ꓗꓪ ꓞꓲ ꓪꓴ-ꓢ ꓡꓰ ꓟꓴꓽ ꓙꓱꓽ ꓖꓶ꓿ ꓠꓬꓲꓸ ꓟꓲ ꓘꓳ ꓡꓳ ꓟꓶ ꓢꓴ ꓑ ꓙꓽ ꓠꓹ ꓟ ꓙꓽ ꓖꓶ ꓔꓬ ꓢꓴ ꓠꓴ ꓮ ꓐꓲ ꓮꓸ ꓟꓲ ꓚꓳ ꓑꓸ �ꓚꓳ ꓟ ꓪꓴ ꓫꓵꓽ ꓤ ꓧꓪ ꓤ ꓐꓴ ꓮꓽ ꓙꓵ ꓟ ꓠꓲꓹ ꓟ ꓠꓯꓸ ꓗꓪ ꓶꓼ ꓙꓳ ꓫꓱꓹ ꓙꓳ ꓟ ꓒꓬꓱꓼ ꓡ ꓝꓲ꓿ ꓙꓵꓻ ꓕꓱ ꓟ ꓔꓯ ꓢꓲ ꓒꓽ ꓡꓰ ꓙꓵꓽ ꓖꓶ ꓡꓯ ꓐꓰ ꓬꓰ-ꓢꓴ ꓟꓲ ꓗꓪ ꓐꓰ ꓔꓬ ꓡꓳ꓿ ꓮ ꓟꓲ ꓟꓶ ꓘꓶꓽ ꓕꓯ ꓠꓬ ꓣꓳ ꓶꓼ ꓙꓳ ꓫꓱꓹ ꓙꓳ ꓟ ꓟꓸ ꓟꓲ ꓞꓲ ꓐꓬꓱ ꓕꓲ ꓐꓬꓱ ꓟꓸ ꓟꓲ ꓗꓪ ꓐꓰ ꓣꓳ ꓪꓴ-ꓢ ꓬꓲ ꓐꓯ ꓘꓶ ꓗꓪ ꓐꓰ ꓥ ꓢꓳ ꓙ ꓡꓯꓽ ꓘꓳ ꓟꓶ ꓡꓰꓳ꓿ ꓠꓬꓲꓸ ꓟꓲ ꓠꓯꓼ ꓠꓯꓼ ꓗꓪ ꓠꓬ ꓣꓳ ꓝꓮꓲ ꓕꓲ ꓗꓪ ꓶꓼ ꓙꓳ ꓫꓱꓹ ꓙꓳ ꓟꓸ ꓟꓲ ꓔꓯ ꓣꓳ ꓟꓳꓸ ꓖꓶ ꓓꓴ ꓕꓳ ꓗꓪ ꓐꓳ ꓔ ꓟ ꓶꓼ ꓙꓳ ꓫꓱꓹ ꓙꓳ ꓡꓳ ꓐꓯ ꓟ ꓐꓯ ꓘꓶ ꓔꓯ ꓡꓳꓸ ꓠꓬꓲ ꓢꓲ ꓠꓬꓲ ꓟꓲ ꓓꓳ ꓡ ꓢꓲ ꓠꓬꓲ ꓠꓬꓲꓸ ꓟꓲ ꓮ ꓡꓲ ꓕꓲ ꓣꓳ ꓠꓬ ꓶꓼ ꓙꓳ ꓫꓱꓹ ꓙꓳ ꓡ ꓐꓯ ꓟ ꓥ ꓕꓱ ꓟ ꓬꓲ ꓙ ꓖꓴ ꓐꓰ ꓗꓴꓸ ꓙꓲ ꓣꓳ ꓢꓲ ꓠꓬꓲ ꓬꓲ ꓕꓲ ꓟꓳ ꓣꓴ ꓔ ꓟ ꓥꓳ꓿ ꓖꓶ ꓠꓬ ꓬꓲ ꓕꓲ ꓟꓳ ꓠꓬ ꓟꓳꓸ ꓖꓶ ꓓꓴ ꓕꓳ ꓶ ꓗꓪ ꓙꓳˍ ꓟ ꓶꓼ ꓕꓱ ꓟ ꓘꓶꓸ ꓣꓱꓸ ꓚꓰꓽˍ ꓟ ꓑꓶꓸ ꓓꓴ ꓘꓴ ꓜꓲ ꓞꓳ ꓥ ꓕ ꓑꓳꓸ ꓗꓪ ꓥ ꓟꓲ ꓝꓲ ꓛꓬ ꓗꓪ ꓐꓰ ꓪꓴ-ꓢ ꓬꓲ ꓚꓬꓴ ꓟꓳꓸ ꓖꓶˍ ꓟ ꓐꓰ ꓕꓲ ꓡꓰ ꓕꓲ ꓟ ꓔꓯ ꓟꓲ ꓓꓳ ꓡ ꓢꓲ ꓠꓬꓲ ꓮꓽ ꓟ ꓠꓬ ꓶꓼ ꓜꓴ ꓫꓱꓹ ꓜꓴˍ ꓡ꓿ ꓶꓼ ꓜꓴ ꓫꓱꓹ ꓜꓴ ꓢꓴ ꓠꓬ ꓮꓽ ꓟ ꓥ ꓡ ꓐꓯ ꓟ ꓔꓯ ꓔꓲ ꓢꓲꓽ ꓡꓰ ꓠꓹ ꓟ ꓐꓱ ꓶ ꓠꓽ ꓕꓲ ꓟ ꓔꓯ ꓣꓳ ꓓꓵꓽ ꓙꓽ ꓗꓪ ꓠꓬꓲ ꓠꓹ ꓟ ꓢꓳ ꓙ ꓗꓳ ꓠꓯꓹ ꓟ ꓥꓳ꓿ ꓟꓳꓸ ꓖꓶ ꓓꓴ ꓕꓳ ꓶ ꓗꓪ ꓣꓳ ꓮꓸ ꓫꓵ ꓔꓯ ꓟꓳꓻ ꓓꓻˍ ꓡꓳ ꓐꓯ ꓠꓬ ꓓ-ꓪꓴ ꓟꓳꓻˍ ꓟ ꓠꓬ ꓠꓻ ꓐꓽ ꓫꓵꓽ ꓘꓴ ꓜꓲ ꓞꓳ ꓬꓲ ꓪꓴꓸ ꓫꓵꓽ ꓟ ꓘꓴ ꓜꓲ ꓞꓳ ꓫꓵꓽ ꓟ ꓔꓯ ꓟꓳꓻˍ ꓝꓮꓲ ꓠꓬ ꓫꓵꓽ ꓥ ꓐꓯ ꓠꓬ ꓪ ꓔꓳꓹ ꓠꓷꓼ ꓔ ꓟ ꓔꓳꓹ ꓠꓷꓼ ꓓꓴ ꓫꓵꓽ ꓟ ꓕꓱ ꓡꓱ ꓙꓳˍ ꓥ꓿ ꓟꓳꓸ ꓖꓶ ꓓꓴ ꓕꓳ ꓗꓪ ꓠꓬ ꓟꓬꓹ ꓕꓱ ꓡꓱ ꓙꓳˍ ꓕꓲ ꓢꓲ ꓡꓰ ꓓꓴ ꓝꓮꓲ ꓠꓬ ꓡꓴ ꓗꓶꓸ ꓫꓵꓽ ꓒꓯꓼ ꓪꓴ-ꓢ ꓬꓲ ꓦꓶ ꓠꓲꓹ ꓧꓳꓸ ꓕꓲ ꓗꓷ ꓟ ꓡꓴ ꓗꓶꓸ ꓫꓵꓽ ꓟ ꓐꓽ ꓡ ꓫꓵꓽ ꓕꓷꓹ ꓟꓵˍ ꓟ ꓝꓮꓲ ꓠꓬ ꓟꓴꓽ ꓗꓪ ꓝꓲ ꓓꓴ ꓫꓵꓽ ꓣꓳ ꓝꓮꓲ ꓠꓬ ꓓꓴꓽ ꓪꓴꓽ ꓕꓲ ꓟ ꓓꓳ ꓡ ꓢꓲ ꓠꓬꓲ ꓬꓲ ꓓꓵ ꓗꓪ ꓠꓬ ꓪꓴꓸ ꓓꓵ ꓫꓵꓽ ꓟ ꓙꓳˍ ꓟ ꓓꓴꓽ ꓪꓴꓽ ꓕꓲ ꓟ ꓔꓯ ꓥ ꓐꓰ ꓬꓲ ꓙꓬ ꓗꓪ ꓐꓰ ꓓꓳ ꓡ ꓡꓳ ꓐꓯ꓿ ꓫꓵꓽ ꓐꓯˍ ꓟ ꓠꓬ ꓐꓲ ꓜꓲꓼ ꓡꓰˍ ꓟ ꓡ ꓡꓳꓹ ꓬꓰˍ ꓟ ꓦꓬꓼ ꓠꓬꓲ ꓔꓯ ꓔꓯꓺ ꓔ ꓟ ꓥꓳ꓿ ꓖꓳ ꓐꓳ ꓓꓴ ꓘꓴ ꓜꓲ ꓞꓳ ꓫꓵꓽ ꓟ ꓕꓱ ꓡꓱ ꓐꓯˍ ꓡꓯ꓿ ꓖꓶ ꓠꓬ ꓖꓳ ꓟ ꓔꓯ ꓬꓲ ꓚꓰ ꓔꓶ ꓢꓲ ꓠꓬꓲ ꓖꓳ ꓟ ꓔꓯ ꓢꓪꓸ ꓠꓬꓲ ꓢꓲ ꓠꓬꓲ ꓠꓬꓲ ꓟꓲ ꓶꓼ ꓜꓴ ꓫꓱꓹ ꓙꓳˍ ꓟ ꓐꓲ ꓜꓲꓼ ꓡꓰˍ ꓟ ꓥ ꓟꓲ ꓫꓵꓽ ꓟ ꓙꓳˍ ꓡꓳ꓿ ꓟꓳꓸ ꓖꓶ ꓓꓴ ꓕꓳ ꓗꓪ ꓕꓱ ꓡꓱ ꓐꓳ ꓔ ꓣꓳ ꓶꓼ ꓜꓴ ꓫꓱꓹ ꓙꓳ ꓟꓸ ꓟꓲ ꓔꓯ ꓠꓬ ꓟ-ꓕꓲ ꓕꓳ ꓶ 5 ꓕꓱ ꓗꓪ ꓮꓽ ꓙꓵ ꓢꓴ ꓢꓷꓸ ꓥꓳ ꓥ꓿ ꓞꓳ ꓦ ꓢ ꓢꓴ ꓠꓽ ꓶꓼ ꓜꓴ ꓫꓱꓹ ꓙꓳˍ ꓡꓳ꓿ ꓮ ꓡꓲꓳ ꓐꓯ ꓠꓬ ꓟꓴꓽ ꓗꓪ ꓗꓴꓷꓼ ꓠꓽ ꓬꓲ ꓪꓽ ꓔꓯ ꓟ ꓥꓳ꓿ ꓥ ꓠꓲꓹ ꓫꓸ ꓟꓬ ꓫꓸ ꓢꓴ ꓠꓬ ꓶꓼ ꓜꓴ ꓫꓱꓹ ꓙꓳˍ ꓡꓳ꓿ ꓢꓴ ꓔꓯ ꓠꓲꓹ ꓙꓽ ꓟꓬꓽ ꓗꓴꓸ ꓢꓴ ꓶꓼ ꓜꓴ ꓫꓱꓹ ꓙꓳˍ ꓡꓳ꓿ ꓔꓯ ꓕꓱ ꓡꓱ ꓟꓬ ꓙꓳ ꓶꓼ ꓜꓴ ꓫꓱꓹ ꓙꓳ ꓟꓸ ꓟꓲ ꓗꓪ ꓢꓲ ꓒꓽ ꓬꓰ-ꓢꓴ ꓡꓰ ꓐꓯ ꓔ ꓟ ꓮ ꓟꓶ ꓶꓼ ꓜꓴ ꓫꓱꓹ ꓙꓳ ꓢꓴ ꓠꓬ ꓡꓳꓹ ꓬꓰˍ ꓟ ꓦꓬꓼ ꓠꓬꓲ ꓗꓪ ꓶꓼ ꓜꓴ ꓫꓱꓹ ꓙꓳ ꓢꓴ ꓠꓬ ꓮꓽ ꓟ ꓥ ꓡ ꓐꓯ ꓟ ꓔꓯ ꓟꓲ ꓓꓳ ꓡ ꓢꓲ ꓠꓬꓲ ꓣꓳ ꓚ ꓠꓲ ꓓꓴ ꓥꓳ꓿ ꓖꓶ ꓠꓬ ꓣꓳ ꓫꓵꓽ ꓤ ꓗꓪ ꓤ ꓗꓴ ꓶꓼ ꓜꓴ ꓫꓱꓹ ꓙꓳˍ ꓡꓳ ꓐꓯ ꓕꓯ ꓠꓬ ꓣꓳ ꓕꓱ ꓡꓱ ꓐꓯ ꓕꓯ ꓠꓬ ꓠꓲꓹ ꓟ ꓪ ꓮꓸ ꓫꓵ ꓟꓳ ꓡ ꓮꓸ ꓫꓵ ꓓꓵꓽ ꓙꓽ ꓛꓲ ꓡ꓿ ꓳ ꓕꓲ ꓣꓳ ꓠꓬ ꓶꓼ ꓜꓴ ꓫꓱꓹ ꓙꓳ ꓡꓰꓳ ꓥ ꓶꓼ ꓜꓴ ꓫꓱꓹ ꓙꓳ ꓔꓶ ꓡꓰꓳ ꓐꓯ ꓠꓬ ꓣꓳ ꓮꓽ ꓟ ꓔꓯ ꓟꓳˍ ꓥ꓿ ꓞꓳ ꓐꓳ ꓒ ꓡꓯ ꓘꓶꓽ ꓟꓳ ꓥ ꓥ ꓔꓯ ꓮꓽ ꓣꓳ ꓪꓽ ꓗꓴ ꓞꓳ ꓠꓬ ꓩꓴ ꓟ ꓙꓳ ꓮ ꓟ ꓡꓯ ꓠꓬ ꓳ ꓶꓼ ꓜꓴ ꓫꓱꓹ ꓙꓳ ꓔꓶ ꓡꓰꓳ ꓮ ꓕꓯ ꓡꓰ ꓟꓳ ꓥ꓿ ꓩꓴ ꓙꓳ ꓢꓴ ꓡꓳꓽ ꓓꓽ ꓟ ꓙꓳ ꓢꓴ ꓥ ꓦꓲ ꓫꓬꓹ ꓦꓲ ꓓꓽ ꓟ ꓫꓬꓹ ꓡ ꓢꓴ ꓝꓮꓲ ꓠꓬ ꓣꓳ ꓦ ꓟꓲ ꓓꓽ ꓟ ꓬꓲ ꓔꓬ ꓢꓴ ꓶꓻ ꓡꓯꓼ ꓓꓽ ꓟ ꓬꓲ ꓢꓴ ꓞꓳ ꓐꓳ ꓒ ꓕꓲ ꓟ ꓠꓬ ꓶꓼ ꓜꓴ ꓫꓱꓹ ꓙꓳ ꓟꓳ ꓐꓰ ꓐꓯ ꓥ꓿ ꓕꓲ ꓐꓱ ꓟꓸ ꓒ ꓐꓴ ꓥ ꓟꓲ ꓮ ꓕꓯ ꓐꓯ ꓔꓬ ꓟ ꓗꓷ ꓳ ꓘꓳ ꓙꓳ ꓠꓬ ꓶꓼ ꓣꓳ ꓫꓱ ꓙꓳ ꓡꓰ ꓳ ꓐꓯ ꓠꓬ ꓮꓽ ꓣꓳ ꓠꓬ ꓠꓲꓸ ꓐꓯ ꓒꓳꓹ ꓗꓪ ꓦ ꓕꓳ ꓒꓳꓹ ꓗꓪ ꓣꓳ ꓠꓬ ꓕꓲ ꓧꓪ ꓗꓪ ꓠꓬ ꓓꓵꓽ ꓙꓽ ꓟꓽ ꓑꓲ ꓮ ꓕꓲ ꓘꓰ ꓡꓰ ꓒꓴ ꓙꓳ ꓟ ꓔꓯ ꓶꓼ ꓣꓳ ꓫꓱ ꓙꓳ ꓡꓳ ꓐꓯ ꓠꓬ ꓮ ꓕꓲ ꓐꓱ ꓠꓬ ꓡꓰ ꓥꓪ ꓪꓰ ꓮꓽ ꓖꓪ ꓣꓳ ꓒꓴ ꓟꓽ ꓙꓳ ꓢꓴ ꓮꓽ ꓘꓶꓸ ꓦ ꓡꓱ ꓠꓲꓹ ꓙꓳ ꓢꓴ ꓦ ꓡꓱ ꓐꓳ ꓢꓴ ꓪꓴ-ꓢ ꓔꓯ ꓮꓽ ꓘꓶꓸ ꓦ ꓡꓱ ꓥꓳ ꓢꓴ ꓥ ꓟꓲ ꓕꓲ ꓐꓱ ꓔꓯ ꓬꓲ ꓢ ꓔꓬ ꓢꓴ ꓥ ꓟꓲ ꓙꓳ ꓕꓯ ꓠꓻ ꓔꓬ ꓒꓬꓽ ꓔꓬ ꓢꓴ ꓡꓰ ꓙꓳ ꓦꓲ ꓖꓳ ꓕꓲ ꓜꓲ ꓟ ꓠꓬ ꓡꓰ ꓥ ꓶꓼ ꓙꓳ ꓫꓱ ꓙꓳ ꓟ ꓟꓽ ꓥꓳ꓿ ꓚꓵ ꓚꓵ ꓠꓬ ꓕꓲ ꓗꓪ ꓣꓳ ꓟꓳꓸ ꓖꓶ ꓓꓳ ꓟꓳꓸ ꓖꓶ ꓓꓳ ꓕꓳ ꓗꓪ ꓪꓴ-ꓢ ꓬꓲ ꓐꓯ ꓘꓶ ꓗꓪ ꓐꓯ ꓔ ꓟ ꓠꓬ ꓕꓲ ꓟ ꓔꓱꓹ ꓚꓵ ꓟ ꓶꓼ ꓙꓳ ꓫꓱ ꓙꓳ ꓢꓴ ꓠꓬ ꓮꓽ ꓟ ꓥ ꓐꓯ ꓟ ꓔꓯ ꓕꓲ ꓪꓽ ꓢꓲ ꓢꓲ ꓡꓰ ꓠꓬ ꓣꓳ ꓔꓯ ꓫꓬꓽ ꓫꓬꓽ ꓡꓰ ꓕꓲ ꓡꓰ ꓐꓯ ꓟ ꓡꓰ ꓔ ꓟ ꓖꓳ ꓟ ꓑꓶꓸ ꓓꓴ ꓬꓲ ꓪꓴꓸ ꓕꓲ ꓟ ꓔꓯ ꓠꓲꓹ ꓓꓳ ꓡ ꓠꓲꓹ ꓫꓵ ꓥꓳ ꓥ꓿ ꓬꓲ ꓪꓴꓸ ꓕꓲ ꓟ ꓠꓬ ꓟꓳꓸ ꓖꓶ ꓓꓳ ꓕꓳ ꓕꓲ ꓚꓱ ꓢ ꓝꓲ ꓖꓳ ꓟ ꓔꓯ ꓣꓳ ꓙꓳ ꓕꓯ ꓠꓬ ꓕꓳ ꓗꓴ ꓗꓸ ꓙꓳ ꓠꓬ ꓥ꓿ ꓮ ꓔꓯ ꓐꓳ ꓝꓲ ꓔ ꓡꓯ ꓥ꓿ ꓠꓹ ꓟ ꓕꓲ ꓕꓲ ꓣꓳ ꓠꓬ ꓮꓽ ꓟ ꓥ ꓡꓳ ꓐꓯ ꓐꓯ ꓔ ꓠꓬ ꓟꓷꓽ ꓠꓷꓹ ꓝꓸ ꓘꓶꓽ ꓕꓱ ꓟ ꓔꓯ ꓱ' ꓢꓴ ꓐꓰ ꓠ ꓠꓹ ꓢꓲ ꓕꓱ ꓗꓪ ꓐꓳ ꓔ ꓟ ꓔꓯ ꓒꓵꓽ ꓛꓳ ꓢꓴ ꓠꓽ ꓶꓼ ꓙꓳ ꓫꓱ ꓙꓳ ꓡꓳ ꓙꓳ ꓕꓱ꓿ ꓮꓽ ꓢꓳ ꓣꓳ ꓞꓳ ꓤ ꓡ ꓞꓳ ꓕꓲ ꓐꓳ ꓗꓪ ꓐꓰ ꓢꓪꓸ ꓠꓬꓲ ꓔꓬ ꓟ ꓳ ꓘꓴ ꓙꓳ ꓫꓱ ꓙꓳ ꓢꓴ ꓕꓲ ꓛꓳ ꓗꓪ ꓟꓽ ꓥꓳ ꓥ ꓬꓰ ꓟ ꓠꓬ ꓮ ꓟꓶ ꓡꓰ ꓐꓯ ꓪꓴ-ꓢ ꓐꓯ ꓘꓶ ꓗꓪ ꓠꓬ ꓮꓽ ꓙꓵ ꓐꓯ ꓡꓯ ꓱ' ꓢꓴ ꓠ ꓠꓹ ꓢꓴ ꓒꓵꓽ ꓛꓳ ꓢꓴ ꓬꓲ ꓖꓳ ꓕꓲ ꓗꓪ ꓠꓬ ꓶꓼ ꓙꓳ ꓫꓱ ꓙꓳ ꓢꓴ ꓥ ꓡꓳ꓿ ꓠꓯꓸ ꓗꓪ ꓕꓲ ꓡꓯ ꓶꓼ ꓙꓳ ꓫꓱ ꓙꓳ ꓢꓴ ꓮꓽ ꓟ ꓗꓷ ꓡꓰ ꓪꓽ ꓐꓯ ꓠꓬ ꓕꓲ ꓟ ꓠꓬ ꓠꓴ ꓪꓽ ꓥꓳ ꓣꓳ ꓮꓽ ꓐ ꓟ ꓐꓴ ꓥꓳ ꓬꓲꓼ ꓤ ꓠꓬꓲ ꓤ ꓐꓴ ꓥꓳ ꓦꓲ ꓗꓪ ꓔꓬ ꓕꓯ ꓣꓳ ꓪꓴ-ꓢ ꓐꓯ ꓘꓶ ꓱ' ꓪꓴ-ꓢ ꓢꓲꓽ ꓫꓬ ꓕꓳ ꓔꓯ ꓱ' ꓢꓴ ꓶꓼ ꓙꓳ ꓫꓱ ꓙꓳ ꓟ ꓥꓳ꓿ ꓪꓽ ꓗꓴ ꓚꓳ ꓦꓲ ꓪ ꓡ ꓬꓲ ꓠꓬꓲ ꓪꓴ-ꓢ ꓐꓯ ꓘꓶ ꓔꓯ ꓱ' ꓢꓴ ꓶꓼ ꓙꓳ ꓫꓱ ꓙꓳ ꓡꓳ꓿ ꓦꓲ ꓪ ꓔꓬ ꓬꓲ ꓠꓬꓲ ꓟꓲꓽ ꓦꓲ ꓫꓬꓼ ꓗꓪ ꓐꓰ ꓪꓴ-ꓢ ꓐꓯ ꓘꓶ ꓔꓯ ꓠ ꓠꓹ ꓔꓬ ꓢꓴ ꓦ ꓟꓲ ꓚꓲ ꓔꓬ ꓥ ꓟꓲ ꓟꓳꓻ ꓓꓳ ꓥ ꓕꓯ ꓡꓳ ꓑꓳꓹ ꓔꓬ ꓥ ꓟꓲ ꓪꓴ-ꓢ ꓐꓯ ꓘꓶ ꓔꓯ ꓒꓴ ꓡ ꓬꓲ ꓠꓬꓲ ꓠ ꓠꓹ ꓢꓴ ꓕꓲ ꓕꓲ ꓘꓳ ꓟ ꓶꓼ ꓙꓳ ꓫꓱ ꓙꓳ ꓡꓳ ꓙꓳ ꓔꓯ ꓮ ꓟꓶ ꓣꓳ ꓪꓽ ꓘꓴ ꓚꓳ ꓦꓲ ꓗꓪ ꓡ ꓬꓲ ꓠꓬꓲ ꓕꓯ ꓮ ꓟꓶ ꓪꓴ-ꓢ ꓐꓯ ꓘꓶ ꓔꓯ ꓠ ꓠꓹ ꓔꓬ ꓟ ꓕꓲ ꓕꓲ ꓝꓲꓸ ꓗꓪ ꓥ ꓟꓲ ꓠꓴ ꓪꓽ ꓮꓽ ꓙꓵ ꓠꓬ ꓶꓼ ꓙꓳ ꓫꓱ ꓙꓳ ꓡꓰꓳ꓿ ꓮ ꓟꓯ꓿ ꓶꓼ ꓙꓳ ꓫꓱ ꓙꓳ ꓡꓳ ꓐꓯ ꓟ ꓫꓵꓽ ꓥ꓿ ꓶꓼ ꓙꓳ ꓫꓱ ꓙꓳ ꓡꓳ ꓐꓯ ꓟ ꓠꓬ ꓘꓶꓸ ꓬꓲ ꓟꓸ ꓟꓲ ꓘꓶꓸ ꓠꓯꓸ ꓥ ꓟ꓿ ꓶꓼ ꓙꓳ ꓫꓱ ꓙꓳ ꓡꓳ ꓐꓯ ꓟ ꓠꓬ ꓒꓴ ꓕꓲ ꓒꓳꓹ ꓗꓪ ꓡꓰ ꓙꓳ ꓔꓬ ꓢꓴ ꓐꓯ ꓟ ꓐꓯ ꓕꓲ ꓐꓱ ꓠꓬ ꓒꓴ ꓘꓶꓸ ꓙꓳ ꓠꓬꓲ ꓟ ꓢ ꓔꓬ ꓢꓴ ꓐꓯ ꓟ ꓔ꓿ ꓒꓴ ꓜꓳ ꓔꓶ ꓡꓰ ꓗꓷ ꓥ꓾ ꓦꓲ ꓘꓳ ꓪ ꓢꓲ ꓡꓰ ꓟ ꓟꓽ ꓜꓳ ꓔꓶ ꓡꓰ ꓧꓳ ꓠꓬꓲ ꓥ꓿ ꓮ ꓡꓲ ꓥ ꓥꓶˍ ꓟ ꓬꓰ ꓢꓴ ꓥ ꓟꓬꓽ ꓟꓬ ꓙꓳ꓿ ꓮ ꓐꓲ ꓮ ꓟꓲ ꓑꓶꓸ ꓓꓴ ꓠꓲꓹ ꓢ ꓔꓬ ꓢ ꓔꓬ ꓢꓴ ꓥ ꓟꓬꓽ ꓟꓬ ꓙꓳ꓿ ꓒꓴ ꓥ ꓠꓬ ꓙꓳ ꓥ꓾ ꓒꓴ ꓪ ꓚꓳ ꓪꓴ ꓟꓽ ꓐ ꓡ ꓟ ꓪꓴ-ꓢ ꓶꓼ ꓤ ꓫꓱ ꓤ ꓟꓬ ꓙꓳ ꓢꓲ ꓕꓲ ꓐꓱ ꓠꓬ ꓒꓴ ꓮꓽ ꓘꓶꓸ ꓙꓳ ꓜꓽ ꓓꓴ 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 ꓮꓽ ꓟꓬꓹ ꓐꓴ ꓐ ꓡ ꓖꓴ ꓡꓰ ꓥ ꓟꓲ ꓜꓽ ꓟꓽ ꓐ ꓡ ꓢꓴ ꓥ ꓟꓬꓽ ꓟꓬ ꓙꓳ ꓕꓯ ꓥ ꓥ ꓦꓲ ꓓꓽ ꓟ ꓫꓬꓻ ꓡ ꓢꓲ ꓠꓬꓲ ꓬꓲ ꓔ ꓟꓽ ꓟꓲ ꓢꓴ ꓮꓽ ꓟꓬꓹ ꓙꓳ꓿ ꓢ ꓘꓪ ꓬꓲ ꓟꓶ ꓟꓽ ꓕꓳ ꓢꓴ ꓮꓽ ꓟꓬꓹ ꓙꓳ꓿ ꓠꓲꓹ ꓢ ꓟꓬ ꓢ ꓔꓯ ꓕꓲ ꓟ ꓠꓬ ꓶꓼ ꓜꓴ ꓫꓱ ꓶꓼ ꓜꓴ ꓫꓱ ꓙꓳ ꓡꓳ ꓐꓯ ꓠꓬ ꓕꓲ ꓗꓪ ꓣꓱꓽ ꓫꓵ ꓗꓷ ꓠꓬ ꓦ ꓕꓲ ꓒꓳꓹ ꓗꓪ ꓧꓪꓽ ꓑꓳ ꓓꓵ ꓕꓲ ꓒꓳꓹ ꓗꓪ ꓦꓲ ꓘꓴꓽ ꓕꓲ ꓒꓳꓹ ꓗꓪ ꓘꓴ ꓜꓲ ꓞꓳ ꓕꓲ ꓒꓳꓹ ꓗꓪ ꓝꓮꓲ ꓝꓲ ꓪ ꓥ ꓟꓲ ꓶꓼ ꓜꓴ ꓫꓱ ꓙꓳ ꓟ ꓪꓴ-ꓢ ꓗꓷ ꓠꓲꓹ ꓢ ꓠꓲꓹ ꓢ ꓟ ꓟꓬ ꓢ ꓟ ꓔꓬ ꓢ ꓜꓽ ꓢ ꓟ ꓠꓲꓹ ꓗꓪ ꓫꓵ ꓟ ꓳ ꓕꓲ ꓠꓲꓹ ꓟ ꓐꓬꓱꓽ ꓟ ꓮꓸ ꓫꓵ ꓪ ꓓꓵꓽ ꓙꓽ ꓶ ꓧꓶ ꓪꓴꓽ ꓧꓶ ꓟ ꓟꓽ ꓙꓳ꓿ ꓮ ꓕꓯ ꓥ ꓟꓲ ꓗꓹ ꓛꓲ ꓛꓲ ꓡꓰ ꓥ ꓑꓬꓱꓽ ꓑꓬꓱꓽ ꓠꓬꓲ ꓡꓳꓸ ꓡꓳꓸ ꓡꓰ ꓔꓬ ꓪ ꓡꓰ ꓟ ꓶꓼ ꓜꓴ ꓫꓱ ꓙꓳ ꓟ ꓖꓶ ꓠꓬ ꓟ ꓥ ꓡꓳ ꓐꓯ ꓠꓬ ꓪꓴ-ꓢ ꓐꓯ ꓘꓶ ꓔꓯ ꓵ ꓢꓴ ꓠ ꓠꓹ ꓢꓴ ꓐꓰ ꓒꓵꓽ ꓞꓳ ꓢꓴ ꓠꓬ ꓶꓼ ꓜꓴ ꓫꓱ ꓙꓳ ꓡꓳ꓿ ꓮ ꓟꓶ ꓕꓱ ꓡꓱ ꓪꓴ-ꓢ ꓐꓯ ꓘꓶ ꓗꓷ ꓠ ꓠꓹ ꓔꓬ ꓟ ꓕꓲ ꓝꓲꓸ ꓗꓪ ꓥ ꓟꓲ ꓕꓱ ꓡꓱ ꓙꓲ ꓡꓯ꓿ ꓣꓳ ꓥ ꓟꓲ ꓝꓲꓸ ꓛꓬ ꓥ ꓟꓲ ꓕꓱ ꓙꓲ ꓔꓬ ꓡꓳ꓿ ꓪꓴ-ꓢ ꓐꓯ ꓘꓶ ꓔꓯ ꓮꓽ ꓘꓶꓸ ꓐꓯ ꓠꓽ ꓮꓽ ꓘꓶꓸ ꓠ ꓠꓹ ꓠꓽ ꓮꓽ ꓘꓶꓸ ꓮ ꓡꓲ ꓗꓹ ꓟ ꓠꓬ ꓗꓳꓹ ꓓꓵꓽ ꓗꓪ ꓠ ꓔꓬ ꓟ ꓡꓰ ꓠꓬꓲ ꓪꓴ-ꓢ ꓫꓬꓹ ꓶ ꓔꓬ ꓟ ꓠꓴ ꓪꓽ ꓕꓱ ꓡꓱ ꓠ ꓠꓹ ꓔꓬ ꓟ ꓕꓲ ꓝꓲꓸ ꓗꓪ ꓠꓴ ꓪꓽ ꓔꓬ ꓟ ꓠꓴ ꓪꓽ ꓠꓬꓲ ꓟ ꓪꓽ ꓪꓴꓽ ꓧꓶ ꓓꓴ ꓓꓵꓽ ꓙꓽ ꓪꓴꓽ ꓧꓶ ꓓꓴ ꓓꓵꓽ ꓙꓽ ꓟꓬꓽ ꓗꓷ ꓮꓽ ꓙꓵ ꓔꓯ ꓪꓴ-ꓢ ꓡꓰ ꓬꓲ ꓠꓬ ꓗꓪꓽ ꓫꓵꓽ ꓙ ꓔꓬ꓿ ꓪꓴ-ꓢ ꓡꓰ ꓥ ꓬꓲ ꓗꓪꓽ ꓫꓵꓽ ꓙ ꓙꓰ ꓠꓬꓲ ꓘꓶꓻ ꓡꓶꓽ ꓓꓴ ꓮꓽ ꓙꓵ ꓔꓯ ꓥ ꓬꓲ ꓒꓶꓻ ꓫꓬꓼ ꓖꓶ ꓔꓬ ꓟ ꓪꓴ-ꓢ ꓐꓯ ꓘꓶ ꓔꓯ ꓮꓽ ꓟꓬꓹ ꓠ ꓠꓹ ꓠꓬ ꓮꓽ ꓟꓬꓹ ꓠꓴ ꓗꓳ ꓓꓱꓽ ꓗꓪ ꓠ ꓔꓬ ꓟ ꓔꓯ ꓠ ꓔꓬ ꓠ ꓔꓯ ꓒꓬꓽ ꓔꓬ ꓟ ꓔꓯ ꓥ ꓟꓲ ꓪꓴ-ꓢ ꓫꓬꓹ ꓖꓶ ꓔꓬ ꓟ ꓕꓲ ꓞꓲ ꓪ ꓖꓳ ꓡꓱ ꓘꓳ ꓣꓴ ꓡꓯ ꓥ꓿ ꓡ ꓞꓳ ꓕꓲ ꓣꓳ ꓠꓯ ꓞꓲ ꓓꓳ ꓠꓬ ꓣꓳ ꓞꓼ ꓓ ꓡꓰ ꓟ ꓠꓬ ꓟꓽ ꓥ ꓪ ꓥ꓿ ꓫꓵ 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 ꓓ ꓡꓰ ꓖꓶ ꓟꓲ ꓣꓳ ꓓ ꓡꓰ ꓔꓬ ꓟ ꓡꓰ ꓟꓳ ꓓ ꓟꓳ ꓟꓽ ꓓ ꓗꓷ ꓠꓲꓹ ꓟ ꓪ ꓘꓳ ꓣꓴ ꓟꓶ ꓟꓽ ꓘꓳ ꓣꓴ ꓟꓶ ꓘꓳ ꓣꓴ ꓟꓶ ꓬꓰ ꓕꓱ ꓡꓱ ꓥꓳ꓿ ꓪꓴ-ꓢ ꓐꓯ ꓘꓶ ꓔꓯ ꓮ ꓟꓶ ꓠ ꓠꓹ ꓔꓬ ꓟ ꓕꓲ ꓞꓲ ꓗꓪ ꓪꓴ-ꓢ ꓠ ꓫꓬꓹ ꓒꓬꓽ ꓫꓬꓹ ꓖꓶ ꓔꓬ ꓦꓲ ꓘꓳ ꓗꓪ ꓥ ꓟꓲ ꓪꓴ-ꓢ ꓢꓲ ꓡꓲ ꓟ ꓓꓶꓽ ꓔꓬ꓾ ꓤ ꓫꓵꓸ ꓤ ꓠꓱ ꓐꓴ ꓔꓯ ꓥ ꓟꓲ ꓪꓴ-ꓢ ꓟꓶ ꓕꓲ ꓕꓲ ꓪ ꓗꓪ ꓫꓵꓽ ꓔꓬ ꓠꓬꓲ ꓡꓳꓸ ꓙ ꓔꓬ꓿ ꓕꓲ ꓟ ꓠꓬ ꓶꓼ ꓜꓴ ꓫꓱ ꓜꓴ ꓢꓴ ꓥ꓿ ꓠꓴ ꓕꓲ ꓣꓳ ꓕ ꓑꓰ ꓡ ꓟ ꓑꓶꓸ ꓓꓴ ꓠꓴ ꓦꓲ ꓘꓳˍ ꓐꓰ ꓠꓴ ꓮ ꓐꓲ ꓮ ꓟꓲ ꓐ ꓮꓽ ꓙꓵ ꓥ ꓟꓲ ꓮ ꓟꓶ ꓶꓼ ꓜꓴ ꓫꓱ ꓜꓴ ꓔꓬ꓿ ꓖꓳ ꓟ ꓑꓶꓸ ꓓꓴ ꓪꓽ ꓘꓰ ꓗꓪ ꓡ ꓟ ꓗꓷ ꓣꓳ ꓚꓬ ꓥ꓿ ꓪꓴ-ꓢ ꓐꓯ ꓘꓶ ꓠ ꓠꓹ ꓟ ꓪꓴ-ꓢ ꓬꓲ ꓐꓯ ꓘꓶ ꓢꓪ ꓟ ꓕꓲ ꓟ ꓘꓶꓸ ꓣꓳ ꓙꓽ ꓶꓼ ꓙꓳ ꓫꓱ ꓙꓳ ꓟ ꓕꓲ ꓗꓪ ꓐꓰ ꓪꓴꓸ ꓔꓳ ꓒꓵꓽ ꓞꓳ ꓢꓴ ꓕꓲ ꓟ ꓶꓼ ꓙꓳ ꓫꓱ ꓙꓳ ꓡꓳ꓿ ꓖꓳ ꓑꓶꓸ ꓓꓴ ꓠꓬꓲ ꓟꓲ ꓡꓯꓼ ꓫꓵ ꓶꓼ ꓙꓳ ꓫꓱ ꓙꓳ ꓟ ꓡꓰ ꓡꓯꓼ ꓫꓵ ꓥ ꓟꓲ ꓕꓲ ꓟ ꓔꓯ ꓮꓽ ꓘꓶꓸ ꓢꓲ ꓠꓲ ꓮꓽ ꓘꓶꓸ ꓟꓬꓽ ꓟꓬꓽ ꓠ ꓠꓹ ꓡꓯ ꓟꓬꓽ ꓟꓬꓽ ꓥ ꓘꓶꓸ ꓟꓬꓽ ꓟꓬꓽ ꓵ ꓡꓯ ꓟꓬꓽ ꓟꓬꓽ ꓒꓵꓽ ꓞꓳ ꓓꓴ ꓬꓰ ꓡꓯ ꓥꓪ ꓶꓼ ꓙꓳ ꓫꓱ ꓙꓳ ꓡꓰꓳ꓿ ꓕꓽ ꓪꓴ-ꓢ ꓐꓯ ꓘꓶ ꓪ ꓐꓯ ꓔꓳ ꓡꓯ ꓶꓼ ꓙꓳ ꓫꓱ ꓙꓳ ꓡꓰꓳ ꓓꓴ ꓠ ꓠꓹ ꓢꓴ ꓵ ꓢꓴ ꓒꓵꓽ ꓞꓳ ꓢꓴ ꓖꓳ ꓑꓶꓸ ꓓꓴ ꓮꓽ ꓙꓵ ꓢꓴ ꓐꓯ ꓡꓯ ꓥꓪ ꓠꓬ ꓶꓼ ꓙꓳ ꓫꓱ ꓙꓳ ꓡꓰꓳ꓿ ꓥꓪ ꓦꓲ ꓘꓴꓽ ꓠꓬ ꓶꓼ ꓙꓳ ꓫꓱ ꓙꓳ ꓡꓰꓳ꓿ ꓥꓪ ꓠꓴꓽ ꓘꓴ ꓜꓲ ꓞꓳ ꓠꓬ ꓶꓼ ꓙꓳ ꓫꓱ ꓙꓳ ꓡꓰꓳ꓿ ꓥꓪ ꓠꓴꓽ ꓝꓮꓲ ꓝꓲ ꓠꓬ ꓶꓼ ꓙꓳ ꓫꓱ ꓙꓳ ꓡꓰꓳ꓿ ꓡꓯꓼ ꓗꓪ ꓔꓯ ꓡꓯ ꓶꓼ ꓙꓳ ꓫꓱ ꓙꓳ ꓡꓰꓳ꓿ ꓥꓪ ꓠꓬ ꓧꓪ ꓡꓰ ꓟ ꓔꓯ ꓡꓯꓼ ꓗꓪ ꓔꓯ ꓡꓰꓳ ꓥ꓿ ꓪꓴ-ꓢ ꓔꓯ ꓢ ꓟꓳ ꓬꓲ ꓐꓯ ꓘꓶ ꓠꓬ ꓕꓱ ꓛꓲ ꓟ ꓠꓬꓲ ꓘꓶꓻ ꓕꓲ ꓘꓶꓻ ꓗꓪ ꓠꓬ ꓟꓳꓸ ꓶ ꓓꓴ ꓕꓳ 14 ꓕꓱ 13 ꓝꓲ ꓗꓪ ꓕꓲ ꓐꓯ ꓔ ꓡꓳ꓿ ꓟꓴꓽ ꓗꓪ ꓗꓪ ꓐꓰ ꓢꓯꓼ ꓕꓲ ꓟ ꓫꓬꓼ ꓕꓲ ꓟ ꓡꓰ ꓕꓱ ꓡꓱ ꓐꓯ ꓡꓳ꓿ ꓠꓴ ꓐꓳ ꓔ ꓕꓱ ꓡꓱ ꓖꓳ ꓑꓳ ꓢꓲ ꓒꓽ ꓠꓯꓸꓼ ꓗꓪ ꓫꓵꓻ ꓢꓴ ꓠꓽ ꓶꓼ ꓙꓳ ꓫꓱꓹ ꓙꓳ ꓡꓳ꓿ ꓠꓬꓲ ꓟ ꓕꓲ ꓟ ꓠꓬ ꓫꓵꓽ ꓥ꓿ ꓢꓲ ꓒꓽ ꓠꓯꓸꓼ ꓗꓪ ꓫꓵꓻ ꓢꓴ ꓠꓽ ꓶꓼ ꓙꓳ ꓫꓱꓹ ꓙꓳ ꓐꓯ ꓞꓳ ꓠꓬꓲ ꓡꓯ꓿ ꓢꓲ ꓒꓽ ꓠꓯꓸꓼ ꓗꓪ ꓫꓵꓻ ꓢꓴ ꓠꓽ ꓶꓼ ꓙꓳ ꓫꓱꓹ ꓙꓳ ꓡꓳ꓿ ꓶꓼ ꓙꓳ ꓫꓱꓹ ꓙꓳ ꓡꓳ ꓟꓯ꓿ ꓣꓳ ꓟꓲ ꓠꓯ ꓕꓲ ꓐꓳ ꓪ ꓐꓰ ꓡꓳꓸ ꓠꓬꓹ ꓕꓯ ꓠꓬ ꓟ ꓔꓯ ꓠ ꓠꓬꓲ ꓡꓳ꓿ ꓫꓵꓻ ꓟ ꓠꓬ ꓶꓼ ꓙꓳ ꓫꓱꓹ ꓙꓳ ꓡ ꓐꓯ ꓠꓬ ꓮ ꓣꓳ ꓡꓯ ꓐꓽ ꓡ ꓞꓹ ꓡꓰ ꓓꓶꓽ ꓗꓷ ꓡ ꓥ꓿ ꓐꓯ ꓠꓽ ꓪ ꓢꓴ ꓡꓯ ꓠ ꓠꓬꓲ ꓠꓽ ꓢꓴ ꓗꓪ ꓮ ꓛꓬ ꓙꓱ ꓔꓯ ꓥꓳ ꓔꓯ ꓗꓪ ꓙꓰ ꓠꓬꓲ ꓕꓲ ꓟ ꓶꓼ ꓙꓳ ꓫꓱꓹ ꓙꓳ ꓡ ꓐꓯ ꓠꓬ ꓬꓲ ꓢꓲ ꓬꓲ ꓟ ꓢꓲ ꓪ ꓜꓽ ꓡꓰ ꓥ꓿ ꓳ ꓛꓲ ꓛꓲ ꓙꓰ ꓟ ꓬꓲ ꓡ ꓟ ꓟ ꓫꓱ ꓥ ꓙꓰ ꓕꓯ ꓠꓬ ꓐꓲ ꓐꓲ ꓙꓰ ꓳ꓿ ꓬꓲ ꓡ ꓕꓯ ꓠꓬ ꓠꓯ ꓛꓲ ꓛꓲ ꓡꓳ ꓐꓯ ꓠꓬ ꓮ ꓣꓳ ꓤ ꓖꓴ ꓤ ꓟꓶ ꓝꓲ ꓟꓳ ꓥ ꓟ ꓟ ꓥ ꓐꓯ ꓮ ꓟ ꓞꓹ ꓔꓳ ꓔꓳ ꓡ ꓟ ꓢꓲ ꓐꓯ ꓖꓶ ꓡꓰ ꓥ ꓟꓲ ꓪꓴ-ꓢ ꓐꓯ ꓘꓶ ꓗꓪ ꓠꓬꓲ ꓟꓲ ꓙꓲ-ꓢꓴ ꓢꓲ ꓤ ꓐꓴ ꓢꓴ ꓬꓰ ꓟꓽ ꓫꓱ ꓡꓯꓽ ꓘꓳ ꓟ ꓠꓬ ꓕꓯ ꓟ ꓫꓵꓻ ꓕꓯ ꓥ ꓟꓲ ꓢꓲ ꓒꓽ ꓬꓰ-ꓢꓴ ꓔꓯ ꓮ ꓡꓲ ꓢꓲ ꓫꓵꓻ ꓢꓴ ꓠꓬ ꓶꓼ ꓙꓳ ꓫꓱ ꓙꓳ ꓡꓳ ꓐꓯ ꓥ ꓟ ꓥ꓿ ꓡꓲ ꓜꓴ ꓐꓬ ꓗꓪ ꓠꓬ ꓕꓲ ꓕ ꓣꓳ ꓧꓶꓽ ꓒ ꓡꓲ ꓜꓴ ꓐꓰ ꓡꓲ ꓢꓴ ꓡꓲ ꓜꓴ ꓙꓳ꓿ ꓧꓶꓽ ꓒ ꓡꓲ ꓜꓴ ꓠꓬ ꓡꓲ ꓫꓬꓹ ꓡ꓿ ꓳ ꓥ ꓦꓲ ꓓꓽ ꓟ ꓫꓱ ꓫꓬꓹ ꓡꓳ꓿ ꓐꓱ ꓡꓱ ꓫꓬꓹ ꓡꓳ ꓕꓲ ꓐꓱ ꓠꓬ ꓬꓲ ꓠꓬ ꓫꓬꓹ ꓡꓰ ꓐꓲ ꓔꓯ ꓡ ꓗꓳ ꓔꓯ ꓪ꓿ ꓫꓬꓹ ꓡꓰ ꓠꓬ ꓡꓰ ꓥ ꓐꓲ ꓗꓳ ꓔꓯ ꓪ ꓠꓬ ꓘꓴ ꓜꓳ ꓢꓴ ꓠꓬ ꓞꓳ ꓢ ꓡꓰ ꓗꓪ ꓐꓲ ꓗꓳ ꓔꓯ꓿ ꓮ ꓝꓲ ꓞꓲ ꓠꓬ ꓶꓼ ꓙꓳ ꓫꓱꓹ ꓙꓳ ꓢꓴ ꓠꓬ ꓖꓳ ꓟ ꓟꓽ ꓥ꓿ ꓶꓼ ꓙꓳ ꓫꓱꓹ ꓙꓳ ꓟ ꓠꓬ ꓮꓽ ꓘꓶꓸ ꓢ ꓥ ꓟꓲ ꓪ ꓡꓯꓽ ꓘꓳ ꓔꓶꓸ ꓓꓴ ꓤ ꓤ ꓕꓲ ꓟ ꓗꓷ ꓡ ꓥ ꓟꓲ ꓢꓲ ꓒꓽ ꓠꓯꓸ ꓗꓪ ꓦ ꓡꓱ ꓢꓲ ꓫꓵꓻ ꓢꓴ ꓟ ꓥ ꓟ ꓑꓶꓸ ꓓꓴ ꓶꓼ ꓙꓳ ꓫꓱꓹ ꓔꓶ ꓡꓰ ꓟ ꓟ ꓥꓳ꓿ ꓖꓳ ꓑꓶꓸ ꓓꓴ ꓣꓳ ꓙꓲ-ꓢꓴ ꓢꓲ ꓮ ꓑꓶꓸ ꓔꓯ ꓮꓽ ꓟꓸ ꓑꓲꓽ ꓟꓽ ꓠ꓿ ꓞꓳ ꓫꓵꓻ ꓪꓽ ꓫꓵ ꓕꓯ ꓥ ꓟꓲ ꓣꓳ ꓠꓬ ꓮꓽ ꓘꓶꓸ ꓠꓬꓲ ꓟ ꓢ ꓔꓯ ꓥ ꓟꓲ ꓪꓴ-ꓢ ꓔꓯ ꓫꓱꓸ ꓖꓶ ꓐ ꓡ ꓬꓲ꓾ ꓟꓴꓽ ꓗꓪ ꓗꓪ ꓐ ꓡ ꓬꓲ꓿ ꓟꓽ ꓦ ꓡꓱ ꓢꓴ ꓠꓬ ꓕꓲ ꓐꓯ ꓠꓽ ꓠꓽ ꓞꓳ ꓫꓵꓻ ꓡꓰ ꓠꓬꓲ ꓑꓬꓱꓽ ꓑꓬꓱꓽ ꓠꓬ ꓡꓰ ꓔꓬ ꓪꓰ ꓟꓴꓽ ꓗꓪ ꓗꓪ ꓠꓬꓲ ꓪꓰ꓿ ꓮꓽ ꓣꓳ ꓠꓬ ꓫꓵꓽ ꓥ ꓐꓯ ꓠꓬ ꓫꓵꓻ ꓕꓯ ꓥ ꓟꓲ ꓥꓳ ꓡꓳꓸ ꓓꓴ ꓙꓳˍ ꓟ ꓫꓵꓻ ꓟ ꓖꓳ ꓐꓽ ꓗꓪ ꓣꓳ ꓞꓳ ꓦ ꓠꓬ ꓢꓲ ꓒꓽ ꓬꓰ-ꓢꓴ ꓠꓯꓸꓼ ꓗꓪ ꓡꓲꓽ ꓙꓰ ꓢꓲ ꓠꓬꓲ ꓟꓴꓽ ꓗꓪ ꓐꓱ ꓡꓱˍ ꓟ ꓗꓪ ꓣꓳ ꓔꓬ ꓪ ꓟꓶˍ ꓟ ꓕꓲ ꓟ ꓠꓬ ꓢꓲ ꓒꓽ ꓠꓯꓸꓼ ꓗꓪ ꓫꓵꓻ ꓢꓴ ꓶꓼ ꓙꓳ ꓫꓱ ꓙꓳˍ ꓟ ꓥꓳ꓿ ꓪꓴ-ꓢ ꓐꓯ ꓘꓶ ꓪ ꓡꓰ ꓕꓲ ꓕꓲ ꓐꓯ ꓔ ꓮꓽ ꓘꓶꓸ ꓐꓳ ꓔꓬ ꓪ ꓛꓲ ꓞꓳ ꓫꓵꓻ ꓪꓽ ꓫꓵ ꓗꓷ ꓕꓯ ꓠꓲꓹ ꓟ ꓢꓸ ꓡꓰ ꓕꓯ ꓫꓬꓼ ꓟꓬ ꓞꓷꓹ ꓡꓰ ꓕꓯ ꓣꓳ ꓑꓮꓲ ꓓꓽ ꓟ ꓟꓽ ꓬꓰ ꓐ ꓡ ꓟꓲ ꓠꓲꓹ ꓟ ꓕꓽ ꓢ ꓝꓮꓲ ꓝꓲ ꓕꓲ ꓟ ꓡꓰ ꓘꓴ ꓦꓲ ꓠꓬꓲ ꓥ ꓑ ꓔ ꓪꓽ ꓟꓽ ꓖꓶ ꓜꓽ ꓡ ꓐ ꓡ ꓥ ꓟꓲ ꓠꓲꓹ ꓟ ꓕꓽ ꓢ ꓡ ꓞꓳ ꓠꓲꓹ ꓟ ꓣꓳ ꓘꓴ ꓐ ꓡ ꓟꓲ ꓟꓸ ꓒ ꓟꓸ ꓟ ꓕꓲ ꓡꓯ ꓘꓴ ꓦꓲ ꓠꓬꓲ ꓪꓽ ꓘꓴ ꓜꓲꓼ ꓐ ꓬꓰ ꓟꓲ ꓠꓲꓹ ꓟ ꓕꓽ ꓢ ꓢꓲ ꓒꓽ ꓔꓯ ꓦ ꓡꓱ ꓢꓲ ꓠꓬꓲ ꓢꓲ ꓒꓽ ꓬꓰ-ꓢꓴ ꓔꓯ ꓦ ꓡꓱ ꓢꓲ ꓫꓵꓻ ꓢꓴ ꓠꓬ ꓮꓽ ꓙꓵ ꓠꓬ ꓕꓯ ꓪ ꓪꓴ-ꓢ ꓐꓯ ꓘꓶ ꓪ ꓠꓬ ꓶꓼ ꓙꓳ ꓫꓱ ꓙꓳˍ ꓡꓳ꓿ ꓶꓼ ꓙꓳ ꓫꓱ ꓙꓳ ꓢꓴ ꓚꓵ ꓚꓵ ꓟ ꓮꓽ ꓝꓲꓸ ꓞꓲ ꓟ ꓶꓼ ꓙꓳ ꓫꓱ ꓙꓳ ꓢꓴ ꓠꓬ ꓣꓳ ꓐ ꓡꓳ꓿ ꓢꓲꓽ ꓫꓬ ꓟ ꓦ ꓡꓰ ꓥ ꓡꓳ꓿ ꓢꓲꓽ ꓫꓬ ꓟ ꓦ ꓔꓳꓹ ꓜ ꓠꓬꓲ ꓖꓳ ꓟ ꓔꓯ ꓶꓼ ꓙꓳ ꓫꓱ ꓙꓳ ꓡꓳ ꓐꓳ ꓔ ꓙꓳ ꓖꓳ ꓟ ꓔꓯ ꓐꓳ ꓔ ꓗꓷ ꓕꓯ ꓠꓬ ꓮꓽ ꓟ ꓡꓰ ꓔꓳꓹ ꓜ ꓡ ꓠꓬ ꓢꓲꓽ ꓫꓬ ꓟ ꓦ ꓠꓬ ꓕꓽ ꓔꓳꓹ ꓡ ꓙꓳ ꓥ ꓡꓳ꓿ ꓜꓲ ꓕꓱ ꓥꓳ ꓗꓷ ꓔꓯ ꓐꓯ ꓙꓳ ꓬꓲ ꓪꓽ ꓝꓲ ꓛꓬ ꓫꓬꓼ ꓕꓵꓼ ꓶꓼ ꓧꓶˍ ꓟ ꓔꓯ ꓠꓽ ꓗꓷ ꓠꓹ ꓟ ꓥ ꓡꓳ꓿ ꓕꓯ ꓟꓲ ꓠꓯ ꓗꓪ ꓫꓬꓼ ꓕꓵꓼ ꓶꓼ ꓧꓶˍ ꓟ ꓠꓲꓹ ꓟ ꓢ ꓟ ꓠꓲꓹ ꓥꓳ ꓟꓬ ꓥꓳˍ ꓟ ꓕꓲ ꓟ ꓔꓯ ꓶꓼ ꓧꓶ ꓠꓽ ꓡꓰ ꓠꓹ ꓟ ꓖꓳ ꓟ ꓑꓶꓸ ꓓꓴ ꓣꓳ ꓡꓲ ꓞꓳ ꓐꓬ ꓪ ꓠꓬ ꓮ ꓡꓲ ꓐꓳ ꓗꓪ ꓠꓬ RIP ꓐꓯ ꓥ꓿ ꓩ ꓡ ꓪ ꓐꓯ ꓗꓪ RIP ꓮ ꓕꓲ ꓟ ꓠꓬ rest in peace꓿ ꓮ ꓣꓳ ꓠꓬ rest in Christ꓿ ꓢꓲ ꓒꓽ ꓬꓰ-ꓢꓴ ꓠꓯꓸꓼ ꓗꓪ ꓬꓲꓼ ꓟꓶ ꓡꓰꓳ ꓮ ꓕꓲ ꓐꓯ ꓪ꓿ ꓮ ꓕꓲ ꓟ ꓥ ꓫꓵ ꓢꓲ ꓒꓽ ꓠꓯꓸꓼ ꓗꓪ ꓬꓲꓼ ꓟꓶ ꓡꓰꓳ꓿ ꓙꓳ ꓫꓱ ꓙꓳ ꓕꓲ ꓡꓰꓳ꓿ ꓮ ꓢꓳ ꓧꓶꓽ ꓒ ꓡꓰ ꓜꓴ ꓫꓱ ꓫꓱ ꓬꓲ ꓓꓽ ꓟ ꓫꓬꓹ ꓟ ꓛꓲ ꓟꓲ ꓓꓳꓽ ꓙꓳ ꓙꓳ ꓠꓬꓲ ꓐꓰ ꓫꓬꓹ ꓟ ꓛꓲ ꓗꓳ ꓟ ꓠꓬ ꓮ ꓢꓲ ꓒꓽ ꓬꓰ-ꓢꓴ ꓔꓯ ꓟꓽ ꓢꓲ ꓠꓬ ꓙꓲ ꓪꓳ ꓡꓯ ꓗꓪ ꓕ ꓠꓬ ꓖꓴ ꓓꓽ ꓟ ꓫꓬꓹ ꓡꓳ꓿ ꓖꓶ ꓗꓪ ꓠꓬ ꓮ ꓡꓲ ꓥ ꓬꓲ ꓚꓱ ꓧꓪ ꓟꓳ ꓡꓯ ꓗꓪ ꓛꓲ ꓮ ꓕꓳ ꓞ ꓖꓴ ꓡꓰꓳ꓿ ꓮ ꓡꓳ ꓟ ꓟꓲ ꓟꓲ ꓥ ꓮ ꓡꓳ ꓥ ꓬꓲ ꓚꓱ ꓟꓽ ꓟꓳ꓿ ꓟꓬꓱꓽ ꓗꓳꓹ ꓓꓵ ꓓꓵ ꓪ ꓠꓬꓲ ꓟꓲ ꓪꓴ-ꓢ ꓐꓯ ꓘꓶ ꓚ ꓟꓸ ꓢꓴ ꓪꓴ-ꓢ ꓬꓲ ꓚꓳ ꓑꓸ ꓥ ꓟ ꓐꓲ-ꓡꓲ ꓖꓶ-ꓦ ꓐꓯ ꓟ ꓣꓳ ꓑ ꓙꓽ ꓠꓬ ꓟꓽ ꓢꓲ ꓓꓻ ꓐꓲ-ꓡꓲ ꓖꓶ-ꓦ ꓐꓯ ꓟ ꓠꓬ ꓬꓲ ꓕꓲ ꓧꓪꓹ ꓚꓱꓹ ꓠꓬ ꓟꓸ ꓟꓲ ꓚ ꓠꓬꓲ ꓐꓰ ꓶꓼ ꓓꓳ ꓫꓱꓹ ꓓꓳ ꓚ ꓠꓬ ꓡ ꓞꓳ ꓬꓲ ꓫꓬꓹ ꓬꓲ ꓞꓲ ꓫꓬꓹ ꓪꓴ-ꓢ ꓔꓯ ꓦ ꓡꓱ ꓡ ꓬꓲ ꓠꓬꓲ ꓕꓱ ꓡꓰ ꓥ ꓪꓴ-ꓢ ꓔꓯ ꓘꓳ ꓣꓴ ꓟꓶ ꓠꓬꓲ ꓟꓳꓻ ꓓꓴ ꓪ ꓡꓰ ꓮ ꓕꓲ ꓗꓸ ꓞꓲ ꓪꓴꓽˍ ꓟ ꓟꓸ ꓟꓲ ꓚ ꓒ ꓓꓽ ꓟ ꓬꓲ ꓫꓵꓽ ꓗꓪ ꓡꓰ ꓕꓯ ꓠꓬ ꓬꓲ ꓮ ꓡꓲ ꓐꓯ ꓥꓪ ꓡꓲ ꓜꓴ ꓐꓬ ꓔꓯ ꓠꓬ ꓣꓳ ꓠ ꓮꓽ ꓓꓽ ꓪꓴꓸ ꓕꓽ ꓬꓰ ꓥ ꓞꓲ ꓑꓬ ꓕꓲ ꓟ ꓫꓬꓹ ꓡ ꓕꓲ ꓐꓯ ꓕꓲ ꓟ ꓬꓲ ꓡꓲ ꓜꓴ ꓐꓬ ꓟꓴꓽ ꓗꓪ ꓓꓵ ꓓꓵ ꓪ ꓪꓴꓽ ꓔꓶ ꓡꓰ ꓟ ꓟꓸ ꓒ ꓓꓽ ꓟ ꓬꓲ ꓡꓲ ꓜꓴ ꓐꓬ ꓠꓬ ꓮꓽ ꓢꓳ ꓟꓲ ꓓꓳꓽ ꓜꓴ ꓠꓬꓲ ꓐꓰ ꓐꓲ ꓢꓴ ꓫꓬꓹ ꓠꓬꓲ ꓐꓰ ꓮ ꓕꓲ ꓟ ꓬꓲ ꓡ ꓥ꓿ ꓮ ꓔꓯ ꓠꓯꓸ ꓗꓪ ꓮ ꓕꓳ ꓟ ꓠꓬꓲ ꓡꓳ ꓥ꓿ ꓮ ꓣꓳ ꓡꓲ ꓜꓴ ꓡꓲ ꓞꓲ ꓮ ꓡꓲ ꓟ ꓧꓹ ꓥ꓿ ꓗꓸ ꓞꓲ ꓟꓲ ꓓꓳꓽ ꓙꓳ ꓟ ꓪꓴ-ꓢ ꓬꓲ ꓚꓳ ꓑ ꓮ ꓕꓲ ꓬꓲ ꓡ ꓫꓵ ꓗꓪ ꓓꓯ ꓠꓲ ꓫꓬ ꓟ ꓠꓬ ꓮ ꓣꓳ ꓡꓲ ꓢꓲ ꓡꓲ ꓞꓲ ꓡꓲ ꓞꓲ ꓡꓲ ꓮ ꓣꓳ ꓮ ꓔꓯ ꓢꓲ ꓔꓯ ꓫꓵ ꓗꓹ ꓟ ꓠꓬ ꓜꓳ ꓟ ꓛꓳ ꓡ ꓮ ꓗꓹ ꓟ ꓠꓬ ꓣꓳ ꓠꓬ ꓣꓳ ꓫꓵ ꓜꓴ ꓢꓴ ꓗꓷ ꓡꓳ꓿ ꓫꓬꓹ ꓔꓬ ꓥ ꓟꓲ ꓫꓬꓹ ꓥ ꓟꓲ ꓢꓲ ꓒ ꓠꓯꓸ ꓗꓪ ꓣꓳ ꓠꓬ ꓦ ꓡꓱ ꓐꓳ ꓐꓳ ꓡꓰ ꓐꓳ ꓥ꓿ ꓬꓲ ꓟꓸ ꓒ ꓕꓽ ꓟ ꓬꓲ ꓡꓲ ꓜꓴ ꓐꓬ ꓖꓳ ꓡꓱ ꓥ ꓟꓲ ꓬꓲ ꓮ ꓡꓲ ꓐꓯ ꓟ ꓠꓬ ꓜꓽ ꓣꓳ ꓟ ꓟꓸ ꓒ ꓕꓲ ꓟ ꓥ ꓟ ꓗꓷ ꓠꓴ ꓬꓲ ꓠꓬ ꓮ ꓡꓲ ꓫꓵ ꓗꓪ ꓶꓼ ꓜꓴ ꓫꓱ ꓙꓳ ꓟ ꓔꓯ ꓬꓲ ꓢꓲ ꓐꓲ ꓢꓲ ꓫꓬꓹ ꓠꓬꓲ ꓐꓲ ꓟꓲ ꓓꓳꓽ ꓙꓳ ꓠꓬꓲ ꓐꓲ ꓬꓲ ꓟꓽ ꓛꓵ ꓮꓸ ꓫꓵ ꓟꓽ ꓛꓵ ꓟꓲ ꓗꓹ ꓞꓲ ꓑꓸ ꓕꓲ ꓟ ꓐꓳ ꓔ ꓢꓲ ꓠꓬꓲ ꓡ ꓞꓳ ꓬꓲ ꓔꓴ ꓬꓲ ꓟꓶ ꓔꓯ ꓟꓸ ꓟꓲ ꓚ ꓢꓲ ꓠꓬꓲ ꓧꓪ ꓡꓰ ꓟ ꓟꓸ ꓒ ꓕꓽ ꓟ ꓣꓱ-ꓐꓷ-ꓣꓷ ꓓꓽ ꓔꓲ ꓡꓰ ꓟꓽ ꓐꓳ ꓡꓯ꓿ ꓮ ꓡꓲ ꓐꓳ ꓡ ꓐꓯ ꓠꓬ ꓪꓴ-ꓢ ꓬꓲ ꓫꓬꓼ ꓟꓬ ꓐꓯ ꓘꓶ ꓔꓯ ꓚ ꓟꓸ ꓖꓶ ꓢꓴ ꓐꓲ-ꓡꓲ ꓖꓶ-ꓦ ꓪꓴ-ꓢ ꓞꓳ ꓑꓸ ꓥꓳ ꓐꓰ ꓮ ꓕꓲ ꓐꓳ ꓡ ꓐꓯ ꓧꓪ ꓒꓴ ꓥꓪ ꓐꓰ ꓗ ꓡ ꓒꓴ ꓥꓪ ꓐꓰ ꓕꓲ ꓐꓳ ꓡ ꓮ ꓘꓶ ꓐꓰ ꓙ ꓙꓴ ꓟ ꓟꓸ ꓒ ꓠꓬꓲ ꓟꓲ ꓣꓳ ꓮꓽ ꓙꓵ ꓥ ꓟꓲ ꓣꓳ ꓐꓰ ꓟꓽ ꓔꓬ ꓗꓷ ꓡꓰ ꓟ ꓮ ꓐ ꓮ ꓟ ꓥ ꓠꓬ ꓮ ꓝꓲ ꓠꓬꓲ ꓟ ꓮ ꓣꓳ ꓮ ꓥ ꓮ ꓠꓬꓲ ꓮ ꓪꓴ ꓥ ꓠꓬ ꓣꓳ ꓤ ꓫꓵꓸ ꓤ ꓠꓯ ꓮ ꓠꓲ ꓟ ꓥ ꓟꓲ ꓣꓳ ꓠꓬꓲ ꓗꓪ ꓗꓪ ꓟꓽ ꓔꓬ ꓗꓷ ꓡꓰ ꓐꓯ ꓠꓬ ꓠꓲ ꓟ ꓕꓽ ꓢ ꓬꓲ ꓪꓽ ꓠꓬ ꓣꓳ ꓫꓱꓹ ꓙꓳˍ ꓟ ꓥꓳ꓿ ꓕꓲ ꓟ ꓔꓯ ꓐꓯ ꓠꓲꓹ ꓫꓵˍ ꓠꓲꓹ ꓘꓳ ꓠꓲꓹ ꓫꓵˍ ꓝꓮꓲ ꓕꓲ ꓟ ꓠꓬ ꓢ ꓟ ꓕꓲ ꓟ ꓗꓪ ꓟꓳꓸ ꓖꓶ ꓓꓴ ꓕꓳ ꓶ 16 ꓕꓱ 15 ꓝꓲ ꓗꓪ ꓠꓬꓲ ꓠꓹ ꓥꓪ ꓠꓬ ꓞꓳ ꓘꓴꓽˍ ꓡꓰ ꓐꓰ ꓡ ꓥꓳ ꓐꓯ ꓢꓴ ꓡꓯ ꓧꓪꓸ ꓛꓲ ꓛꓲˍ ꓐꓰ ꓬꓲ ꓐꓴ ꓞꓶꓽ ꓖꓪꓽ ꓔ ꓢꓴ ꓠꓽ ꓶꓼ ꓙꓳ ꓫꓱꓹ ꓙꓳˍ ꓥꓳ꓿ ꓮ ꓟ ꓥ ꓧꓪꓸ ꓛꓲ ꓛꓲˍ ꓐꓰ ꓮꓸ ꓫꓵ ꓖꓪꓽ ꓡ ꓬꓲ ꓐꓴ ꓞꓶꓽ ꓖꓪꓽ ꓔ ꓢꓴ ꓠꓽ ꓶꓼ ꓙꓳ ꓫꓱꓹ ꓙꓳˍ ꓡꓳ꓿ ꓠꓬꓲ ꓟꓲ ꓣꓳ ꓪꓽ ꓘꓴ ꓗꓪ ꓡ ꓕꓯ ꓐꓴ ꓞꓶꓽ ꓟꓽ ꓖꓪꓽ ꓡ ꓢꓴ ꓟꓽ ꓙꓳ ꓐ꓿ ꓡ ꓟꓽ ꓑꓶꓸ ꓡꓯ ꓪꓰ꓿ ꓮ ꓕꓯ ꓟꓽ ꓖꓪꓽ ꓡ ꓟ ꓐꓯ ꓠꓬ ꓬꓲ ꓠꓬ ꓟꓽ ꓧꓪꓸ ꓛꓲ ꓗꓸ ꓐꓯ ꓓꓯꓽ ꓡꓰ ꓥꓪ ꓥ꓿ ꓮ ꓕꓯ ꓟꓶ ꓡꓰ ꓥꓪ꓿ ꓮ ꓠꓬ ꓬꓯꓼ ꓑ ꓐꓯ ꓪꓴꓸ ꓡꓯ꓿ ꓪꓴꓸ ꓠꓬꓲ ꓮ ꓔꓯ ꓟꓽ ꓧ ꓟ ꓮ ꓕꓯ ꓐꓬ ꓡꓰ ꓢꓴ ꓠꓬ ꓐꓴ ꓞꓶꓽ ꓟꓽ ꓖꓪꓽ ꓔꓶ ꓞꓳ ꓔꓯ ꓪꓳ꓿ ꓖ ꓠꓬꓲ ꓟꓲ ꓑꓮꓲ ꓪ ꓡ ꓢꓴ ꓪꓽ ꓗꓷ ꓪ ꓜꓲ ꓛꓲ ꓡ ꓢꓴ ꓠꓬ ꓐꓲ ꓞꓶꓽ ꓐꓰ ꓮ ꓡꓲ ꓗꓪ ꓐꓲ ꓐꓬ ꓡꓰ ꓳ ꓥ ꓕꓯ ꓮ ꓟ ꓢꓲ ꓐꓲ ꓫꓱ ꓫꓱ ꓐꓬ ꓟ ꓥ ꓕ ꓕ ꓕ ꓕꓯ ꓢꓲ ꓐꓲ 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 ꓞꓶꓽ ꓐꓲ ꓒꓲ ꓔꓶ ꓡꓰ ꓥ ꓢꓲ ꓐꓲ ꓒꓴ ꓢ ꓟ ꓥ ꓢꓲ ꓐꓲ ꓐꓲ ꓢꓴ ꓫꓬ ꓢꓴ ꓮ ꓟ ꓜꓲ ꓔꓯ ꓥ ꓟꓬ ꓗꓷ ꓢ ꓟꓳ ꓐꓴ ꓞꓶꓽ ꓐꓲ ꓮ ꓘꓶ ꓪ ꓡꓰ ꓠ ꓜꓳꓽ ꓡꓰ ꓠ ꓕꓱ ꓡꓱ ꓬꓰ ꓗꓷ ꓡ ꓡꓳꓸ ꓐꓲꓽˍ ꓟ ꓔꓯ ꓖꓪꓽ ꓔ ꓢꓴ ꓡꓲ ꓢꓴ ꓣꓳ ꓡꓲ ꓢꓴ ꓡꓲ ꓒꓲꓼ ꓠꓬ ꓥ ꓪꓴꓽ ꓞꓲ ꓟꓲ ꓛꓲ ꓖꓪꓽ ꓔꓯ ꓠꓬ ꓐꓲ ꓠꓬꓲ ꓖꓪꓽ ꓫꓵ ꓧꓶꓸ ꓕꓯ ꓣꓳ ꓮ ꓒꓯꓹ ꓑ ꓟꓴ ꓥ ꓟꓲ ꓪꓴꓽ ꓞꓲ ꓟꓲ ꓞꓲ ꓔꓯ ꓫꓬꓹ ꓔ ꓕꓯ ꓣꓳ ꓡꓲ ꓪꓴꓸ ꓥ ꓟꓲ ꓬꓲ ꓟꓶ ꓡꓳꓹ ꓫꓵ ꓮ ꓡꓳ ꓥ ꓟꓲ ꓡꓲ ꓢꓴ ꓪꓴꓽ ꓞꓲ ꓔꓯ ꓡꓳꓸ ꓠꓬ ꓕꓯ ꓠꓬ ꓕꓽ ꓞꓳ ꓕꓽ ꓘꓪ ꓕꓯ ꓥ ꓑꓲ ꓔ ꓟ ꓘꓪ ꓔꓯ ꓑꓲ ꓡ ꓟ ꓑꓲ ꓡ ꓪꓴꓽ ꓞꓲ ꓧꓹ ꓧꓹ ꓡꓰ ꓑꓲ ꓡ ꓟ ꓥ ꓪꓽ ꓡ ꓟ ꓔꓯ ꓐꓲ ꓠꓬꓲ ꓐꓰ ꓔꓯ ꓖ ꓟꓳ ꓟ ꓦꓬꓼ ꓠꓬꓲ ꓗꓪ ꓠꓬ ꓞꓳ ꓡꓯꓸ ꓪꓽ ꓡꓯꓸ ꓐꓴ ꓡꓳꓸ ꓠꓬꓲ ꓕꓯ ꓠꓬ ꓐꓵ ꓛꓵꓽ ꓠꓬ ꓫꓵꓽ ꓫꓬ ꓫꓵꓽ ꓫꓬ ꓔꓴ ꓡ ꓔꓬ ꓥꓪ꓿ ꓕꓽ ꓧꓶꓸ ꓕꓯ ꓠꓬ ꓕꓽ ꓡꓯꓼ ꓒꓯꓹ ꓪ ꓝꓳ ꓫꓵꓽ ꓫꓬ ꓔꓴ ꓡ ꓕꓽ ꓥ ꓕꓽ ꓝꓳ ꓕꓽ ꓡꓯꓼ ꓓꓴ ꓘꓳ ꓞꓲ ꓡꓯꓼ ꓘꓶ ꓞꓲ ꓑꓲ ꓡꓳ꓿ ꓗꓸ ꓠꓯꓸ ꓠꓬ ꓡꓰ ꓗꓷ ꓡꓳ ꓞꓲ ꓕꓲ ꓚ ꓗꓷ ꓡꓳ꓿ ꓕꓲ ꓚ ꓖꓪ ꓡ ꓠꓬꓲ ꓮ ꓕꓲ ꓔꓶ ꓔꓬ ꓢꓴ ꓖꓪ ꓩ ꓡ ꓟꓯꓹ ꓠꓬ ꓕꓲ ꓐꓱ ꓖꓪ ꓖꓪ ꓔꓬ ꓕꓲ ꓡꓯꓼ ꓔꓶ ꓔꓬ ꓮ ꓘꓶꓸ ꓥꓳ ꓐꓰ ꓐꓯ ꓔꓬ ꓬꓰ ꓠꓬ ꓗꓪ ꓞꓳ ꓐꓬ ꓔꓳꓹ ꓠꓬꓲ ꓡꓰ ꓗꓪ ꓮ ꓡꓳ ꓢ ꓔꓳ ꓗꓪ ꓗꓷ ꓡꓰ ꓗꓪ ꓐꓯ꓿ ꓮ ꓡꓲ ꓗꓹ ꓟꓲ ꓠꓬ ꓬꓲ ꓪꓽ ꓠꓬ ꓟꓽ ꓧꓪ ꓞꓲꓽ ꓟ ꓢ ꓔꓳ ꓡꓳ ꓐꓯ ꓟ ꓔꓯ ꓟꓲ ꓡꓰ ꓙꓳ ꓪ꓿ ꓬꓲ ꓕꓱ ꓡꓱ ꓮꓸ ꓟ ꓡꓯ ꓗꓪ ꓗꓳ ꓓꓱꓽ ꓪ ꓐꓰ ꓢꓲꓽ ꓫꓬ ꓟ ꓕꓲ ꓔꓳꓹ ꓠꓷꓼ ꓓꓴ ꓔꓯ ꓗꓷ ꓔ ꓢꓲ ꓠꓬꓲ ꓐꓴ ꓛꓵꓽ ꓟꓲ ꓛꓲ ꓡꓰ ꓟꓽ ꓗꓪ ꓕꓲ ꓔꓶ ꓔꓬ ꓢꓴ ꓔꓯ ꓦꓬꓼ ꓠꓬꓲ ꓠꓬ ꓘꓶꓸ ꓐꓰ ꓙꓱꓽ ꓙ ꓟꓳ ꓡꓳ꓿ ꓮ ꓟꓶ ꓠꓬ ꓪꓴ-ꓢ ꓬꓲ ꓐꓯ ꓘꓶ ꓐꓲ ꓡ ꓔꓬ ꓡꓳ꓿ ꓬꓰ ꓟ ꓠꓬ ꓠꓬꓲ ꓗꓪ ꓐꓲ ꓡ ꓔꓬ ꓙꓱ ꓖꓳ ꓐꓳ ꓓꓳ ꓣꓳ ꓔꓯ ꓬꓲ ꓠꓬꓲ ꓗꓷ ꓔ ꓟ ꓠꓬ ꓧꓪ ꓛꓲ ꓛꓲ ꓐꓰ ꓬꓲ ꓐꓴ ꓛꓵꓽ ꓗꓪ ꓔ ꓢꓲ ꓠꓽ ꓶꓼ ꓜꓴ ꓫꓱ ꓙꓳ ꓡꓳ ꓙꓳ ꓕꓯ ꓕꓲ ꓟ ꓠꓬ ꓣꓳ ꓕꓯꓽ ꓢꓲ ꓗꓪ ꓪꓵꓽ ꓛꓵꓽ ꓔꓯ ꓐꓯ ꓔꓬ ꓟ ꓪꓴꓽ ꓥ꓿ ꓮꓸ ꓫꓵ ꓔꓯ ꓐꓯ ꓐꓯ ꓠꓬ ꓦ ꓕꓲ ꓒꓳꓹ ꓗꓪ ꓢꓲ ꓒꓽ ꓬꓰ-ꓢꓴ ꓡꓰ ꓖꓶ ꓗꓪ ꓔ ꓟ ꓫꓬꓼ ꓟꓬ ꓪꓴꓽ ꓛꓵꓽ ꓖꓳ ꓟ ꓔꓯ ꓗꓪ ꓔ ꓢꓴ ꓧꓪ ꓛꓲ ꓐꓰ ꓗꓪ ꓔ ꓢꓴ ꓖꓳ ꓟ ꓠꓬ ꓪꓴ-ꓢ ꓕꓲ ꓒꓳꓹ ꓗꓪ ꓐꓰ ꓡꓳꓸ ꓠꓬꓲ ꓔꓯ ꓦ ꓕꓲ ꓒꓳꓹ ꓗꓪ ꓐꓰ ꓡꓳꓸ ꓠꓬꓲ ꓔꓯ ꓠꓬ ꓙꓽ ꓡꓯꓽ ꓟꓳ ꓟꓽ ꓗꓳ꓿ ꓥ ꓕꓲ ꓪꓽ ꓠꓬ ꓡꓰ ꓐꓯ ꓟꓽ ꓥ ꓠꓬ ꓢꓴ ꓟꓲꓽ ꓙꓬ ꓗꓪ ꓙꓽ ꓡꓯꓽ ꓟꓳ ꓫꓱꓽ ꓠ ꓗꓷ ꓡꓰ ꓢꓲ ꓬꓲ ꓢ ꓔꓳꓹ ꓟ ꓔꓯ ꓢꓴ ꓟꓳꓻ ꓡꓰ ꓥꓳ ꓣꓳ ꓔꓯ ꓮ ꓟꓶ ꓖꓴ ꓛꓲ ꓟꓽ ꓗꓪ ꓔ ꓠꓬ ꓬꓲ ꓢ ꓔꓳꓹ ꓟ ꓔꓯ ꓮꓽ ꓙꓵ ꓟꓳꓻ ꓡꓰ ꓥꓳ ꓡꓯ꓿ ꓢ ꓔꓳꓹ ꓐꓰ ꓗꓷ ꓡꓰ ꓥꓳ꓿ ꓖꓳ ꓡꓱ ꓥ ꓟꓲ ꓕꓲ ꓐꓱ ꓙꓲ-ꓢꓴ ꓢꓲ ꓤ ꓐꓴ ꓟꓽ ꓥ ꓢꓴ ꓪꓴ-ꓢ ꓔꓯ ꓟꓽ ꓦ ꓡꓱ ꓢꓴ ꓠꓬ ꓙꓽ ꓡꓯꓽ ꓟꓳ ꓗꓷ ꓡ ꓢꓲ ꓮ ꓟꓶ ꓪꓴ-ꓢ ꓡꓳꓸ ꓠꓬꓲ ꓠꓬ ꓦ ꓕꓲ ꓒꓳꓹ ꓗꓪ ꓡꓳꓸ ꓠꓬꓲ ꓠꓬ ꓐꓴ ꓛꓲ ꓟꓽ ꓗꓪ ꓡ꓿ ꓫꓬꓼ ꓟꓬ ꓐꓴ ꓛꓵꓽ ꓐꓰ ꓐꓯˍ ꓟ ꓝꓮꓲ ꓕꓲ ꓘꓳꓹ ꓠꓬ ꓫꓵꓽ ꓐꓯˍ ꓢꓲ ꓒꓽ ꓬꓰ-ꓢꓴ ꓣꓳ ꓔꓯ ꓖꓶ ꓗꓪ ꓡ ꓟ ꓐꓴ ꓛꓵꓽ ꓠꓬꓲ ꓘꓳ ꓙꓳ꓿ ꓬꓲ ꓪꓴꓸ ꓕꓲ ꓘꓳꓹ ꓠꓬ ꓫꓬꓼ ꓟꓬ ꓐꓴ ꓛꓵꓽ꓿ ꓠꓬꓲ ꓘꓳ ꓕꓲ ꓘꓳꓹ ꓠꓬ ꓫꓵꓽ ꓥ ꓢꓲꓽ ꓫꓬ ꓟ ꓔꓱꓹ ꓜꓳꓽˍ ꓟ ꓐꓴ ꓛꓵꓽ ꓔꓯ ꓐꓴ ꓛꓵꓽ ꓐꓽ ꓢ ꓐꓯ꓿ ꓖꓳ ꓑꓶꓸ ꓓꓴ ꓣꓳ ꓙꓲ-ꓢꓴ ꓢꓲ ꓤ ꓠꓬ ꓠꓬꓲ ꓟꓲ ꓮꓽ ꓟ ꓶꓼ ꓜꓴ ꓫꓱꓸ ꓜꓴ ꓡꓰꓳ꓿ ꓢꓲ ꓒꓽ ꓬꓰ-ꓢꓴ ꓔꓯ ꓪ ꓡ ꓢꓴ ꓟꓶ ꓡꓰ ꓢꓴ ꓠꓲꓹ ꓟ ꓗꓪ ꓘꓳ ꓣꓴ ꓔ ꓢꓴ ꓣꓳ ꓙꓲ-ꓢꓴ ꓢꓲ ꓤ ꓐꓴ ꓠꓬ ꓶꓼ ꓜꓴ ꓫꓱꓸ ꓜꓴ ꓡꓰꓳ꓿ ꓕꓯꓽ ꓢꓲ ꓗꓪ ꓡꓳꓸ ꓐꓲ ꓐꓲ ꓖꓪꓽ ꓔ ꓟ ꓠꓲ ꓐꓰ ꓦ ꓗꓪ ꓥ ꓟꓲ ꓐꓴ ꓛꓵꓽ ꓔꓯ ꓖꓪꓽ ꓔ ꓟ ꓢꓯꓼ ꓟꓬ ꓐꓴ ꓛꓵꓽ ꓖꓪꓽ ꓔ ꓟ ꓔꓱꓹ ꓜꓳꓽˍ ꓟ ꓐꓴ ꓛꓵꓽ ꓔꓯ ꓖꓪꓽ ꓔ ꓢꓴ ꓣꓳ ꓒꓬꓱꓼ ꓡꓳ꓿ ꓖꓳ ꓟ ꓑꓶꓸ ꓓꓴ ꓠꓴ ꓐꓰ ꓥꓪ ꓠꓬ ꓶꓼ ꓜꓴ ꓫꓱꓸ ꓜꓴˍ ꓡꓳ꓿ ꓪꓴ-ꓢ ꓐꓯ ꓘꓶ ꓶꓼ ꓜꓴ ꓫꓱꓸ ꓜꓴ ꓡꓰꓳ꓿ ꓐꓯ ꓠꓬꓲ ꓡꓯ ꓶꓼ ꓜꓴ ꓫꓱꓸ ꓜꓴ ꓡꓰꓳ꓿ ꓶꓼ ꓜꓴ ꓫꓱꓸ ꓜꓴ ꓞꓹ ꓡꓰꓳ꓿ ꓐꓴ ꓛꓵꓽ ꓖꓪꓽ ꓡ ꓟꓽ ꓖꓪꓽ ꓡ꓿ ꓟꓽ ꓖꓪꓽ ꓔ ꓟ ꓠꓬ ꓟꓲ ꓖꓪꓽ ꓩꓴ ꓥ꓿ ꓟꓽ ꓖꓪꓽ ꓔ ꓟ ꓟꓲ ꓖꓪꓽ ꓡ꓿ ꓕꓯ ꓕꓯꓽ ꓢꓲ ꓪ ꓠꓬ ꓖꓪꓽ ꓔ ꓪꓳ꓿ ꓥ ꓟꓲ ꓬꓲ ꓘꓴꓽ ꓪ ꓟꓽ ꓖꓪꓽ ꓔ ꓟ ꓠꓬ ꓗ ꓙꓬ ꓠꓬ ꓟꓳ ꓗꓹ ꓣꓳ꓿ ꓟꓳ ꓗꓳ ꓠꓬ ꓐꓯ ꓐꓹ ꓕꓲ ꓕꓲ ꓗꓹ ꓥ ꓪ꓿ ꓟ ꓠꓬ ꓐꓯ ꓪ ꓙꓬ ꓠꓬ ꓟꓳ ꓡꓯ ꓙꓬ ꓠꓬ ꓟꓳ ꓐꓯ ꓟ ꓠꓬ ꓕꓲ ꓟ ꓗꓪ ꓖꓽ ꓟꓽ ꓓꓰ ꓣꓳ ꓡꓶ ꓪꓴꓸ ꓪꓽ ꓕꓲ ꓟꓽ ꓒꓳꓹ ꓗꓪ ꓗꓹ ꓪ ꓡ ꓥ꓿ ꓪꓽ ꓕꓲ ꓠꓯꓹ ꓪ꓿ ꓮꓽ ꓣꓳ ꓠꓬ ꓑꓹ ꓕꓲ ꓕꓲ ꓐꓯ ꓪ ꓡ꓿ ꓮꓸ ꓫꓵ ꓟꓽ ꓗꓪ ꓡ ꓚꓰ ꓔꓯ ꓖꓼ ꓮꓽ ꓣꓳ ꓮꓽ ꓣꓳ ꓡꓳꓸ ꓫꓵ ꓗꓪ ꓖꓶ ꓫꓵ ꓡꓳ ꓪꓴꓸ ꓕꓯ ꓔꓯ ꓗꓪ ꓑꓹ ꓕꓲ ꓕꓲ ꓐꓯ ꓠꓬ ꓬꓲ ꓗꓹ ꓢ ꓗꓪ ꓗꓪ ꓬꓲ ꓮ ꓕꓲ ꓗꓹ ꓕꓲ ꓟ ꓕꓲ ꓘꓶꓽ ꓪ ꓥ꓿ ꓖꓼ ꓣꓳ ꓠꓯꓸ ꓠꓬ ꓮ ꓕꓲ ꓐꓯ ꓗꓹ ꓬꓰ ꓪ꓿ ꓮ ꓕꓲ ꓐꓯ ꓐꓯ ꓬꓰ ꓖꓳ ꓑꓳꓸ ꓓꓴ ꓠꓬꓲꓸ ꓟꓲ ꓣꓳ ꓦ ꓡꓱ ꓢꓴ ꓠꓬ ꓙꓲ-ꓢꓴ ꓢꓲ ꓤ ꓐꓴ ꓠꓬ ꓐꓲꓽˍ ꓟ ꓐꓴ ꓛꓲ ꓗꓪ ꓔ ꓢꓴ꓿ ꓪꓴ-ꓢ ꓕꓱ ꓡꓱ ꓡꓳꓸ ꓠꓬꓲ ꓕꓯ ꓠꓬ ꓮ ꓡꓳ ꓢꓲ ꓒꓽ ꓬꓰ-ꓢꓴ ꓡꓰ ꓗꓪ ꓔ ꓖꓶˍ ꓟ ꓐꓴ ꓛꓲ ꓗꓪ ꓤ ꓣꓳ ꓒꓲꓼ ꓬꓰꓳ꓿ ꓒꓲꓼ ꓬꓰ ꓦꓲ ꓠꓬꓲ ꓬꓲ ꓐꓹ ꓐ ꓦꓲ ꓗꓪ ꓚꓴꓽ ꓬꓲꓼ ꓡ ꓕꓯ ꓔꓳꓸ ꓬꓲꓼ ꓡ ꓕꓯ ꓬꓲ ꓐꓹ ꓐ ꓬꓲ ꓪꓴꓸ ꓕꓲ ꓟ ꓬꓰ ꓖꓶˍ ꓟ ꓠꓬ ꓮꓸ ꓫꓵ ꓥ꓿ ꓮꓸ ꓫꓵ ꓥ꓿ ꓐꓴ ꓛꓵꓽ ꓔꓬ ꓡ ꓦꓲ ꓠꓬꓲ ꓬꓲ ꓔꓯ ꓖꓶ ꓗꓪ ꓖꓶ ꓣꓳ ꓕꓱ ꓒꓲꓼ ꓬꓰˍ ꓟ ꓣꓳ ꓒꓲꓼ ꓬꓰˍ ꓟ ꓤ ꓕꓲ ꓟ ꓠꓬ ꓮꓸ ꓫꓵ ꓒꓲꓼ ꓬꓰꓳ꓿ ꓐꓴ ꓛꓵꓽ ꓒꓲꓼ ꓬꓰˍ ꓟ ꓥ ꓫꓵ ꓢ ꓗꓴ ꓫꓸ ꓒꓯꓼ ꓗꓷ ꓡꓰˍ ꓟ ꓪꓴ-ꓢ ꓬꓲ ꓖꓶ ꓔ ꓟ ꓫꓬꓼ ꓟꓬ ꓐꓴ ꓛꓵꓽ ꓔꓯ ꓒꓲꓼ ꓬꓰˍ ꓟ ꓖꓶ ꓠꓬ ꓟꓶ ꓬꓲꓼ ꓡ ꓕꓯ ꓠꓬ ꓐꓴ ꓛꓵꓽ ꓐꓽ ꓢ ꓟꓲ ꓖꓶ ꓗꓪ ꓖꓶ ꓐꓯˍ ꓟ ꓠꓬ ꓬꓲ ꓔꓯ ꓤ ꓐꓯˍ ꓟ ꓕꓵꓼ ꓪꓽ ꓗꓪ ꓝꓮꓲ ꓕꓲ ꓪꓽ ꓚꓬꓹ ꓖꓶˍ ꓟ ꓕꓲ ꓟ ꓔꓯ ꓐꓯˍ ꓢꓲꓽ ꓫꓬ ꓟ ꓦꓲ ꓗꓴ ꓗꓪ ꓕꓵꓼ ꓪꓽ ꓙꓳ ꓢꓴ ꓪꓴ-ꓢ ꓬꓲ ꓮ ꓐꓲ ꓒꓬꓱꓼ ꓡꓳ꓾ ꓪꓴ-ꓢ ꓬꓲ ꓮ ꓟꓲ ꓒꓬꓱꓼ ꓡꓳ ꓐꓯˍ ꓟ ꓬꓲ ꓢꓲ ꓡꓲ ꓓꓴ ꓐꓴ ꓛꓵꓽ ꓔꓯ ꓖꓶ ꓗꓪ ꓖꓳ ꓟ ꓬꓲ ꓗꓴꓸ ꓙꓲ-ꓢꓴ ꓢꓲ ꓠꓬꓲ ꓬꓲ ꓪꓴꓸ ꓮ ꓓꓯ ꓐꓰ ꓬꓲ ꓪꓽ ꓥ ꓕꓽ ꓜꓽ ꓐꓯˍ ꓟ ꓢꓲ ꓢꓲ ꓔꓯ ꓜꓽ ꓖꓶ ꓗꓸ ꓠꓯ ꓬꓲ ꓪꓽ ꓮꓸ ꓫꓵ ꓧꓶꓸ ꓕꓯ ꓒꓲꓼ ꓡꓰꓳ ꓠꓴ ꓮ ꓡꓲ ꓓꓵꓽ ꓙ ꓮꓸ ꓫꓵ ꓒꓲꓼ ꓡꓰꓳ꓿ ꓐꓴ ꓛꓵꓽ ꓒꓲꓼ ꓡꓰꓳ ꓠꓬ ꓠꓴ ꓕꓽ ꓜꓽ ꓐꓯˍ ꓟ ꓢꓲ ꓢꓲ ꓔꓯ ꓜꓽ ꓠꓬ ꓬꓲ ꓪꓽ ꓟꓬ ꓢꓲꓽ ꓒꓴ ꓡꓳ ꓙꓳ꓿ ꓗꓷ ꓠꓬ ꓢꓴ ꓪꓴ-ꓢ ꓬꓲ ꓢꓲꓽ ꓫꓬ ꓟ ꓐꓴ ꓛꓵꓽ ꓪꓽ ꓠꓬꓲˍ ꓟ ꓐꓴ ꓛꓵꓽ ꓖꓪꓽ ꓔ ꓟ ꓒꓲꓼ ꓡꓰ ꓢꓲ ꓠꓬ ꓡꓰ ꓙꓬ ꓡꓯꓽ ꓟꓴ ꓗꓷ ꓡꓰꓳ ꓙꓳ ꓪ꓿ ꓙꓬ ꓡꓯꓽ ꓟꓴ ꓗꓷ ꓡꓰ ꓬꓲ ꓠꓬꓲ ꓗꓪ ꓢꓲ ꓠꓯ ꓗꓪ ꓔꓳꓹ ꓑꓬ ꓔꓬ ꓥ ꓢꓲ ꓒꓬꓽ ꓗꓪ ꓐꓰ ꓑꓲꓸ ꓡ ꓬꓲ ꓠꓬꓲ ꓥ ꓩꓴ ꓫꓵ ꓫꓱꓽ ꓠꓬꓲ ꓔꓳꓹ ꓗꓪ ꓥ꓿ ꓖꓶ ꓠꓬ ꓪꓴ-ꓢ ꓠꓬ ꓡꓰ ꓐꓯ ꓠꓽ ꓙꓲ ꓡ ꓟ ꓠꓽ ꓞꓳ ꓤ ꓫꓬꓼ ꓕꓱ ꓬꓲ ꓫꓬꓹ ꓡ ꓟ ꓐꓴ ꓛꓵꓽ ꓠꓬ ꓟꓽ ꓡꓳ꓿ ꓖꓳ ꓟ ꓠꓬ ꓠꓴ ꓫꓸ ꓔꓳ ꓔꓯ ꓑꓲꓸ ꓟꓽ ꓐ ꓡ꓿ ꓖꓳ ꓟ ꓑꓶꓸ ꓓꓴ ꓮ ꓡꓲ ꓐꓯ ꓪꓴ-ꓢ ꓠꓬ ꓮ ꓣꓳ ꓕꓲ ꓟ ꓔꓯ ꓫꓵꓽ ꓑꓶ ꓢꓲ ꓠꓬꓲ ꓬꓲ ꓐꓴ ꓙꓲꓽ ꓬꓲ ꓧꓪꓽ ꓙꓲꓽ ꓔꓯ ꓖꓶ ꓗꓪ ꓖꓶˍ ꓡꓳ꓿ ꓖꓳ ꓟ ꓠꓬ ꓢꓲ ꓒꓽ ꓬꓰ-ꓢꓴ ꓔꓯ ꓔꓯꓺ ꓔ ꓟ ꓢꓲ ꓒꓽ ꓬꓰ-ꓢꓴ ꓫꓵꓽ ꓧꓳꓸ ꓗꓷ ꓟ ꓟꓽ ꓥ ꓠꓬ ꓣꓳ ꓐꓴ ꓛꓵꓽ ꓟꓽ ꓖꓶ ꓟꓽ ꓖꓪ ꓪ ꓡꓰ꓿ ꓢꓲ ꓒꓽ ꓬꓰ-ꓢꓴ ꓣꓳ ꓐꓱ ꓫꓵꓻ ꓢꓲ ꓠꓬꓲ ꓣꓳ ꓐꓱ ꓫꓵꓽ ꓧꓳꓸ ꓗꓷ ꓟ ꓑꓶꓸ ꓓꓴ ꓢꓲ ꓒꓽ ꓬꓰ-ꓢꓴ ꓖꓶ ꓡ ꓟ ꓮ ꓢꓳ ꓪꓴ-ꓢ ꓡꓰ ꓮ ꓓꓯ ꓐꓰ ꓥ ꓬꓲ ꓪꓽ ꓔꓯ ꓖꓶˍ ꓟ ꓐꓴ ꓛꓵꓽ ꓡꓰ ꓐꓰ ꓢꓲ ꓒꓽ ꓬꓰ-ꓢꓴ ꓠꓴ ꓔꓯ ꓙꓲ ꓫꓬ ꓟ ꓫꓬ ꓟꓬ ꓐꓴ ꓛꓵꓽ ꓕꓲ ꓟ ꓔꓯ ꓖꓶ ꓗꓪ ꓡ ꓥꓳ꓿ ꓣꓳ ꓫꓱꓹ ꓣꓳ ꓢꓴ ꓣꓳ ꓔꓲ ꓡꓳ ꓥ꓿ ꓠꓹ ꓟ ꓡꓲ ꓗꓪ ꓠꓬ ꓟꓴ ꓖꓶ ꓓꓴ ꓕꓳ 19 ꓕꓱ 9 ꓝꓲ ꓗꓪ ꓟꓴ ꓗꓪ ꓝꓲ ꓓꓴ ꓠꓬ ꓥꓪ ꓔꓯ ꓕꓱ ꓡꓱ ꓐꓯ ꓡꓳ꓿ ꓠꓴ ꓐꓳ ꓔ ꓮꓽ ꓙꓵ ꓐꓯ ꓢꓴ ꓡꓯ ꓮ ꓣꓳ ꓤ ꓬꓲ ꓤ ꓟꓶ ꓚꓱꓹ ꓟ ꓟꓶꓽ ꓘꓶꓽ ꓜ ꓗꓪ ꓘꓴ ꓔ ꓢꓴ ꓠꓽ ꓶꓼ ꓙꓳ ꓫꓱꓹ ꓙꓳˍ ꓡꓳ꓿ ꓕꓯ ꓗꓷ ꓕꓲ ꓕꓯ ꓡ ꓥ꓿ ꓮ ꓣꓳ ꓤ ꓬꓲ ꓤ ꓟꓶ ꓚꓱꓹ ꓑꓮꓲ ꓗꓪ ꓛꓲ ꓔ ꓢꓴ ꓛꓲ ꓟꓶ ꓔ ꓢꓴ ꓠꓬ ꓶꓼ ꓙꓳ ꓫꓱꓹ ꓙꓳˍ ꓡꓳ꓿ ꓤ ꓟꓶ ꓚꓱꓹ ꓑꓮꓲ ꓗꓪ ꓙꓰ ꓠꓬ ꓐꓴ ꓛꓲ ꓟꓽ ꓗꓪ ꓙꓰ ꓠꓹ꓿ ꓐꓴ ꓛꓲ ꓗꓪ ꓥ ꓟꓲ ꓮꓸ ꓫꓵ ꓐꓴ ꓛꓲ ꓗꓪ ꓪ꓿ ꓮ ꓘꓶꓸ ꓐꓲˍ ꓟ ꓦꓲ ꓘꓳ ꓪ ꓮ ꓡꓯ ꓐꓯ ꓪ ꓦ ꓡꓯ ꓫꓵ ꓐꓴ ꓛꓲ ꓥ꓿ ꓖꓳ ꓠꓯ ꓔꓶ ꓓꓶ ꓫꓵ ꓐꓴ ꓛꓲ ꓮ ꓕꓲ ꓟꓽ ꓗꓪ ꓡꓯ꓿ ꓣꓳ ꓡꓯ ꓒꓯꓹ ꓝꓸ ꓐꓯ ꓙꓰ ꓪ ꓐꓯ ꓠꓬ ꓡꓰ ꓫꓵ ꓧꓪ ꓪ꓿ ꓮ ꓘꓶꓸ ꓧꓹ ꓟ ꓮ ꓘꓶꓸ ꓐꓲ ꓔꓶ ꓡꓰ ꓟ ꓮ ꓘꓶꓸ ꓒꓵꓽ ꓔꓶ ꓡꓰ ꓟ ꓐꓴ ꓛꓲ ꓔꓯ ꓧꓪ ꓢꓲ ꓠꓬꓲ ꓗꓪ ꓔꓬ꓿ ꓬꓲ ꓗꓳ ꓡꓰ ꓥꓳ ꓠꓬꓲ ꓟꓲ ꓪꓴ-ꓢ ꓬꓲ ꓮ ꓐꓲ ꓮ ꓣꓳ ꓤ ꓡꓯ ꓒꓯꓹ ꓝꓸ ꓑꓮꓲ ꓗꓪ ꓙꓰ ꓠꓹ ꓟ ꓐꓱ ꓘꓴ ꓔ ꓢꓲ ꓠꓬ ꓣꓳ ꓥ꓿ ꓖꓳ ꓐꓳ ꓣꓳ ꓔꓯ ꓥ ꓫꓬꓼ ꓟꓬ ꓐꓴ ꓛꓲ ꓙꓲ ꓫꓬ ꓟ ꓐꓴ ꓛꓲ ꓖꓶ ꓗꓪ ꓔ ꓐꓴ ꓛꓲ ꓗꓪ ꓟ ꓔꓯ ꓖꓶ ꓗꓪ ꓟꓶ ꓡꓰ ꓗꓪ ꓟꓶ ꓡꓰ ꓗꓸ ꓠꓯꓸ ꓠꓬ ꓡꓯ ꓒꓯꓹ ꓝꓸ ꓑꓮꓲ ꓗꓪ ꓙꓰ ꓖꓴ꓿ ꓪꓴ-ꓢ ꓬꓲ ꓐꓯ ꓘꓶ ꓗꓪ ꓡꓰ ꓐꓯ ꓐꓯ ꓠꓬ ꓢꓲ ꓒꓽ ꓬꓰ-ꓢꓴ ꓠꓬ ꓟꓯꓸ ꓡꓯꓸ ꓒ ꓥ ꓢꓲ ꓠꓬꓲ ꓘꓴ ꓜꓲ ꓞꓳ ꓠꓬ ꓣꓳ ꓮꓽ ꓙꓵ ꓠꓬ ꓟꓯꓸ ꓡꓯꓸ ꓟ ꓥ ꓡꓳ꓿ ꓟꓯꓸ ꓡꓯꓸ ꓟ ꓠꓬ ꓟꓯꓸ ꓡꓯꓸ ꓒ ꓔꓬ ꓗꓪ ꓙꓰ ꓢꓲ ꓠꓬꓲ ꓡꓯ ꓒꓯꓹ ꓝꓸ ꓑꓮꓲ ꓗꓪ ꓚꓱꓹ ꓠꓹ ꓟ ꓥ ꓕꓲ ꓑꓮꓲ ꓗꓪ ꓙꓰ ꓠꓹ ꓟ ꓥꓳ꓿ ꓖꓳ ꓐꓳ ꓓꓳ ꓣꓳ ꓮꓽ ꓙꓵ ꓠꓬ ꓡꓰ ꓥ ꓶꓼ ꓙꓳ ꓫꓱ ꓙꓳ ꓡꓳ꓿ ꓮ ꓣꓳ ꓤ ꓬꓲ ꓤ ꓟꓶ ꓚꓱ ꓚꓱ ꓟ ꓟꓶ ꓘꓶ ꓜ ꓗꓪ ꓘꓴ ꓔ ꓢꓴ ꓠꓽ ꓶꓼ ꓙꓳ ꓫꓱ ꓙꓳ ꓡꓳ꓿ ꓤ ꓟꓶ ꓚꓱ ꓑꓮꓲ ꓮ ꓕꓯ ꓡ ꓪ꓿ ꓮ ꓕꓯ ꓡ ꓪ꓿ ꓟꓽ ꓟꓶ ꓫꓴ꓿ ꓝꓮꓲ ꓝꓲ ꓕꓲ ꓟ ꓪ ꓤ ꓟꓶ ꓚꓱ ꓑꓮꓲ ꓮ ꓕꓯ ꓡ ꓪ ꓐꓯ ꓠꓬ ꓤ ꓟꓶ ꓡꓯ ꓕꓲ ꓠꓬ ꓝꓮꓲ ꓠꓹ ꓥꓳ ꓟꓸ ꓑꓳ ꓪ꓿ ꓬꓲ ꓤ ꓟꓶ ꓚꓱ ꓠꓹ ꓟ ꓟꓶ ꓠꓬ ꓔꓬ ꓪ ꓥ꓿ ꓤ ꓟꓶ ꓚꓱ ꓑꓮꓲ ꓠꓬ ꓢꓲ ꓒꓽ ꓬꓰ-ꓢꓴ ꓣꓳ ꓔꓯ ꓪꓴ-ꓢ ꓐꓯ ꓘꓶ ꓐꓯ ꓔ ꓟ ꓠꓬ ꓐꓽ ꓡ ꓟꓵ ꓡ ꓕꓯ ꓢꓲ ꓒꓽ ꓬꓰ-ꓢꓴ ꓠꓬ ꓞꓲ ꓘꓴꓽ ꓡꓰ ꓐꓰ ꓬꓯꓼ ꓡ ꓕꓯ ꓣꓳ ꓔꓯ ꓧꓳꓽ ꓡ ꓕꓯ ꓘꓴ ꓜꓲ ꓞꓳ ꓣꓳ ꓙꓲ-ꓢꓴ ꓢꓲ ꓮꓽ ꓙꓵ ꓠꓬ ꓗꓳ ꓓꓱꓽ ꓗꓪ ꓥ ꓮꓽ ꓘꓶꓸ ꓐꓰ ꓪꓽ ꓠꓬꓲˍ ꓟ ꓗꓳ ꓓꓱꓽ ꓑꓶꓸ ꓡꓰ ꓢꓲ ꓠꓬꓲ ꓐꓬꓱꓼ ꓡꓱˍ ꓟ ꓖꓳ ꓓꓱ ꓑꓶꓸ ꓡꓰ ꓢꓲ ꓠꓬꓲ ꓤ ꓟꓶ ꓚꓱꓹ ꓑꓮꓲ ꓗꓪ ꓔꓯ ꓙꓵꓽ ꓠꓹ ꓟ ꓪꓴ-ꓢ ꓡꓰ ꓔꓯ ꓘꓳ ꓔ ꓡꓳ꓿ ꓮ ꓣꓳ ꓠꓬ ꓑꓮꓲ ꓟꓬ ꓘꓳ ꓬꓰ ꓪ꓿ ꓟꓬꓱꓽ ꓖꓳ ꓗꓪ ꓣꓳ ꓠꓬ ꓑꓮꓲ ꓫꓵꓽ ꓘꓳ ꓬꓰ ꓔꓬ꓿ ꓣꓳ ꓝꓮꓲ ꓝꓲ ꓪ ꓤ ꓟꓶ ꓚꓱꓹ ꓑꓮꓲ ꓠꓬ ꓟꓬ ꓠꓬꓲ ꓞꓲ ꓬꓰ ꓪꓰ꓿ ꓕꓲ ꓠꓬ ꓕꓲ ꓠꓬ ꓐꓯ ꓠꓬ ꓮꓽ ꓘꓶꓸ ꓠꓬ ꓠꓲꓹ ꓘꓪ ꓟꓽ ꓫꓵ ꓦꓬꓼ ꓥ꓿ ꓗꓪ ꓟꓬꓱꓽ ꓪꓴꓽ ꓗꓪ ꓣꓳ ꓔꓯ ꓧꓳꓽ ꓡ ꓕꓯ ꓠꓬ ꓢꓲ ꓒꓽ ꓬꓰ-ꓢꓴ ꓐꓰ ꓣꓳ ꓘꓴ ꓣꓴ ꓞꓳ ꓟꓯꓸ ꓡꓯꓸ ꓟ ꓐꓰ ꓡꓯꓼ ꓒꓯꓹ ꓝꓸ ꓑꓮꓲ ꓠꓬ ꓫꓵꓽ ꓘꓳ ꓬꓰ ꓡꓳ꓿ ꓫꓵꓽ ꓘꓳ ꓡꓯꓼ ꓒꓯꓹ ꓝꓸ ꓑꓮꓲ ꓑꓮꓲ ꓬꓲ ꓠꓬꓲ ꓐꓰ ꓥ꓾ ꓐꓲ ꓢꓴ ꓫꓬꓹ ꓠꓬꓲ ꓐꓰ ꓗꓹ ꓛꓲ ꓠꓬꓲ ꓐꓰ ꓟꓴꓽ ꓗꓪ ꓗꓪ ꓠꓬꓲ ꓐꓰ ꓡꓯꓼ ꓒꓯꓹ ꓝꓸ ꓑꓮꓲ ꓫꓵꓽ꓿ ꓟꓲ ꓠꓯ ꓗꓪ ꓠꓬ ꓢꓸ ꓙꓵ ꓟꓶ ꓙꓲˍ ꓟ ꓬꓲ ꓟꓶ ꓘꓳ꓾ ꓘꓶꓻ ꓡꓶꓽ ꓢꓸ ꓙꓲˍ ꓟ ꓘꓳ ꓔꓳꓹ ꓜꓳꓽ ꓔꓬ ꓣꓳ ꓠꓬ ꓗꓪ ꓑꓬꓱꓽ ꓑꓬꓱꓽ ꓠꓬꓲ ꓐꓰ ꓡꓯꓼ ꓒꓯꓹ ꓝꓸ ꓑꓮꓲ ꓬꓰ ꓥꓳ꓿